ꓢ ꓦꓬꓼ ꓟꓶ ꓘꓶ ꓙꓵꓻ ꓕꓱ ꓟ ꓠꓯꓸꓼ ꓗꓪ ꓙꓵꓻ ꓐꓱ ꓖꓶ ꓡ ꓢꓴ ꓟꓸ ꓒ ꓔꓯ ꓥ ꓟꓲ ꓮꓽ ꓘꓶꓸ ꓫꓸ ꓟꓳˍ ꓡꓳ꓿ ꓠꓲꓸ ꓟꓲ ꓟꓶꓼ ꓘꓶꓽ ꓗꓪ ꓪꓴ-ꓢ ꓐꓯ ꓘꓶ ꓠ ꓠꓹ ꓘꓳ ꓣꓴ ꓔꓬ ꓢꓴ ꓮꓽ ꓙꓵ ꓢꓴ ꓐꓴ ꓕꓯꓽ ꓢꓲ ꓗꓪ ꓥ ꓟꓲ ꓪꓴ-ꓢ ꓡꓰ ꓙꓲˍ ꓟ ꓶꓼ ꓥꓳꓽ ꓙꓱꓽ ꓖꓶˍ ꓟ ꓟꓶ ꓝꓲ ꓥ ꓪ ꓠꓲꓹ ꓠꓴ ꓟ ꓫꓬꓹ ꓧꓪ ꓐꓴ ꓠꓲꓸ ꓟꓲ ꓠꓽ ꓠꓲ 5 ꓦ ꓟ 5 ꓠꓬꓲ ꓕꓱ ꓡꓱ ꓗꓷ ꓪ꓿ ꓳ ꓟ ꓑꓶꓸ ꓓꓴ ꓠꓲ ꓕꓲ ꓘꓳꓼ ꓡꓰ ꓕꓲ ꓘꓳꓼ ꓕꓲ ꓦ ꓡꓰ ꓕꓲ ꓦ ꓗꓪ ꓐꓹ ꓐ ꓣꓳ ꓐꓰ ꓕꓲ ꓪꓺꓼ ꓔꓬ ꓟ ꓑꓶꓸ ꓓꓴ ꓠꓬꓲ ꓧꓪꓸ ꓧꓪꓸ ꓡꓰ ꓐꓰ ꓕꓱ ꓡꓱ ꓔꓲ ꓗꓳꓸ ꓡ ꓟꓶˍ꓿ ꓖꓳ ꓟ ꓑꓶꓸ ꓓꓴ ꓠꓬꓲ ꓐꓹ ꓐ ꓪꓴ-ꓢ ꓔꓯ ꓫꓸ ꓟꓳ꓿ ꓖꓳ ꓟ ꓡꓰ ꓐꓰ ꓕꓲ ꓡꓰ ꓠꓬꓲꓸ ꓠꓬꓲ ꓟꓶꓽ ꓘꓶꓽ ꓗꓪ ꓣꓳ ꓐꓴ ꓪꓴ-ꓢ ꓐꓯ ꓘꓶꓽ ꓗꓪ ꓐꓰ ꓓꓵꓽ ꓙꓽ ꓖꓪꓽ ꓠꓬꓲ ꓢꓲ ꓠꓬꓲ ꓦ ꓢꓯꓼ ꓣꓳ ꓠꓹ ꓟ ꓐꓯ ꓘꓶꓽ ꓠꓬ ꓬꓰ-ꓡꓲ-ꓟꓲ ꓕꓳ ꓶ 33 ꓕꓱ 3 ꓝꓲꓸ ꓗꓪ ꓟ ꓟꓸ ꓟꓲꓽ ꓥ ꓡꓳ꓿ ꓬꓰ-ꓡꓲ-ꓟꓲ ꓕꓳ ꓶ 33 ꓕꓱ 3 ꓝꓲꓸ ꓗꓪ ꓟ ꓟꓸ ꓟꓲꓽ ꓥ ꓡꓳ꓿ ꓥꓪ ꓔꓯ ꓘꓴꓻ ꓓꓰꓽ ꓡꓯ꓿ ꓖꓳ ꓡꓱ ꓠꓬ ꓠꓴ ꓔꓯ ꓥꓪ ꓓꓽ ꓔꓳꓹ ꓢꓲ ꓠꓴ ꓟꓽ ꓢꓷꓸ ꓠꓬꓲˍ ꓟ ꓓꓵꓽ ꓙꓽ ꓟꓶ ꓓꓴ ꓠꓴ ꓔꓯ ꓟꓳꓸ ꓖꓶˍ ꓥꓳ꓿ ꓥ ꓪ ꓠꓲꓹ ꓠꓴ ꓟ ꓫꓬꓹ ꓧꓪ ꓐꓴ ꓠꓬꓲꓸ ꓠꓬꓲ ꓟꓶꓽ ꓘꓶꓽ ꓐꓯ ꓘꓶꓽ ꓕꓲ ꓕꓲ ꓝꓲꓸ ꓟ ꓗꓪ ꓣꓳ ꓪꓴ-ꓢ ꓐꓯ ꓘꓶꓽ ꓕꓲ ꓡꓰˍ ꓐꓰ ꓢꓳ ꓠꓹ ꓟ ꓬꓲ ꓕꓲ ꓟꓳꓽ ꓣꓴ ꓔ ꓟ ꓠꓬ ꓘꓴˍ ꓟ ꓐꓯˍ ꓟ ꓕꓱ ꓕꓲ ꓘꓶꓽ ꓥ ꓪ꓿ ꓘꓴˍ ꓟ ꓐꓯˍ ꓟ ꓕꓱ ꓕꓲ ꓘꓶꓽ ꓟ ꓟꓽ ꓐꓯ ꓧꓶꓸ ꓕꓯ ꓠꓲꓹ ꓠꓴ ꓟ ꓫꓬꓹ ꓧꓪ ꓐꓴ ꓔꓯ ꓥꓳꓽ ꓕꓲ ꓘꓶꓽ ꓐꓯ ꓡ꓿ ꓕꓲ ꓧꓪꓹ ꓣꓳˍ ꓕꓯ ꓪ ꓔꓲ ꓒ ꓕꓲ ꓣꓳ ꓙꓳˍ ꓥ ꓐꓯˍ꓿ ꓮꓽ ꓘꓶꓸ ꓦꓶꓸ ꓫꓵꓽ ꓪ ꓔꓲ ꓒ ꓕꓲ ꓣꓳ ꓙꓳ ꓢꓲ ꓠꓬꓲ ꓬꓲ ꓠꓽ ꓠꓲ ꓬꓲ ꓐꓱ ꓘꓴꓽ ꓟ ꓗꓪ ꓬꓲ ꓪ ꓔꓲ ꓙ ꓟ ꓗꓪ ꓮꓸ ꓠꓽ ꓐꓱ ꓕꓲ ꓟ ꓫꓬꓹ ꓢꓲ ꓠꓲ ꓮꓸ ꓠꓽ ꓟ ꓠꓽ ꓠꓲ ꓟꓽ ꓓ ꓪꓳꓹ ꓫꓵꓽ ꓟꓽ ꓓ ꓪꓳꓹ ꓫꓵꓽ ꓞꓲ ꓟ ꓕꓱ ꓡꓱ ꓦꓵꓻ ꓦ ꓚꓰꓼ ꓐꓷˍ ꓙꓳ꓿ ꓪꓴꓸ ꓔ ꓠꓽ ꓠꓲ ꓪꓴꓸ ꓡꓰ ꓦꓵꓻ ꓦ ꓟ ꓑꓶꓸ ꓓꓴ ꓠꓬꓲ ꓮ ꓡꓲ ꓬꓰˍ ꓐꓯ ꓕꓽ ꓟꓶ ꓥ꓿ ꓬꓲ ꓠꓲꓹ ꓡꓶꓽ ꓔꓯ ꓮꓸ ꓔꓲꓸ ꓞꓳ ꓟꓽ ꓙꓳ꓿ ꓬꓲ ꓙꓵꓽ ꓗ ꓔꓯ ꓮꓸ ꓔꓲꓸ ꓟꓽ ꓞꓳ ꓬꓯꓼ ꓕꓱ ꓗꓷ ꓡ ꓕꓽ ꓠꓽ ꓠꓲ ꓮꓸ ꓠꓽ ꓐꓱ ꓟ ꓗꓪ ꓡꓳ ꓩꓴ ꓗꓷ ꓢꓲ ꓠꓬꓲ ꓮꓸ ꓠꓽ ꓙ ꓚꓸ ꓕꓱ ꓡꓱ ꓬꓳꓸ ꓫꓬꓼ ꓐꓷˍ ꓙꓳ꓿ ꓪꓴꓸ ꓔ ꓕꓲ ꓦꓬꓼ ꓙꓳ ꓕꓽ ꓠꓽ ꓠꓲ ꓬꓲ ꓒ ꓕꓲ ꓗꓪ ꓟ ꓬꓲ ꓔꓯ ꓣꓱꓽ ꓙ ꓢꓴ ꓬꓲ ꓒ ꓕꓲ ꓗꓪ ꓟ ꓕꓲ ꓣꓳ ꓔꓲ ꓬꓲ ꓥꓳꓽ ꓡꓰ ꓐꓷ ꓢꓲ ꓬꓲ ꓟꓽ ꓠꓵˍ ꓓꓴ ꓟ ꓬꓲ ꓥꓳꓽ ꓡꓰ ꓕꓽ ꓠꓽ ꓠꓲ ꓪ ꓔꓲ ꓒ ꓕꓱ ꓟ ꓡꓰ ꓬꓰˍ ꓐꓯ ꓕꓽ ꓠꓴ ꓔꓯ ꓥ ꓟꓲ ꓥꓪ ꓮꓸ ꓠꓽ ꓙ ꓚ ꓗꓷ ꓠ ꓔ ꓐꓰ ꓠꓲ ꓬꓲ ꓔꓯ ꓣꓱꓽ ꓙ ꓢꓴ ꓕꓲ ꓕꓲ ꓣꓳ ꓟ ꓔꓯ ꓐꓯ ꓖꓶˍ ꓙꓳ꓿ ꓪꓴꓸ ꓔ ꓣꓱꓽ ꓙ ꓢꓴ ꓕꓲ ꓕꓲ ꓣꓳ ꓟ ꓠꓲ ꓮ ꓡꓲ ꓐꓯˍ ꓐꓯ ꓕꓽ ꓠꓽ ꓠꓲ ꓟꓶ ꓥ꓿ ꓪ ꓔꓲ ꓒꓽꓳ ꓥꓪ ꓔꓯ ꓠꓲꓹ ꓟ ꓫꓵ ꓖꓶ ꓢꓲ ꓠꓬꓲ 10 ꓦꓬꓼ ꓡꓳꓸ ꓖꓶ ꓡꓯ꓿ ꓖꓳ ꓕꓯ ꓢꓲ ꓡꓰ ꓠꓴ ꓥꓪ ꓔꓯ ꓮꓸ ꓠꓽ ꓙ ꓖꓶ ꓙꓽ ꓩꓴ ꓕꓲ ꓖꓼ ꓥꓳ ꓕꓱ ꓡꓱ ꓐꓯ ꓚꓰꓼˍ ꓙꓳ꓿ ꓪꓴꓸ ꓔ ꓪ ꓔꓲ ꓒ ꓖꓶ ꓠꓲ ꓥ ꓡꓯ ꓪꓴꓸ ꓐꓯ ꓠꓽ ꓠꓲ 10 ꓦꓬꓼ ꓒ ꓛꓲˍ ꓓꓴ ꓕꓲ ꓦꓬꓼ ꓟ ꓠꓴ ꓥ ꓚ ꓡꓯ ꓕꓱ ꓡꓱ ꓐꓯˍ ꓙꓳ꓿ ꓪꓴꓸ ꓔ ꓠꓽ ꓠꓲ ꓪ ꓔꓲ ꓔꓯ ꓣꓱꓽ ꓙ ꓢꓴ ꓕꓲ ꓕꓲ ꓣꓳ ꓟ ꓡꓰ ꓬꓰˍ ꓐꓯ ꓕꓽ ꓠꓽ ꓠꓲ ꓮꓸ ꓠꓽ ꓙ ꓚ ꓒ ꓚ ꓖꓰ ꓢꓲ ꓠꓲ ꓮ ꓪꓵ ꓟꓳ ꓥꓪ ꓔꓯ ꓠꓴ ꓮꓸ ꓠꓽ ꓙ ꓟ 10 ꓦꓬꓼ ꓛꓲ ꓖꓶ ꓙꓽ ꓝꓲ ꓡꓯ꓿ ꓥꓪ ꓠꓴ ꓔꓯ ꓓꓰꓽˍ ꓠꓲ ꓕꓱ ꓡꓱ ꓐꓯˍ ꓙꓳ꓿ ꓪꓴꓸ ꓔ ꓠꓽ ꓠꓲ ꓖꓳ ꓢ ꓮꓸ ꓠꓽ ꓙ ꓚ ꓒ ꓖꓶ ꓠꓲ ꓠꓲꓹ ꓡꓳꓸ ꓡꓳꓸ ꓡꓰ ꓔꓲ ꓥ ꓡꓯ ꓟꓴ ꓪꓴꓸ ꓐꓯ ꓠꓽ ꓠꓲ ꓠꓴ ꓞꓲ ꓦꓬꓼ ꓖꓶ ꓙ ꓕꓲ ꓖꓼ ꓥꓳ ꓕꓲ ꓐꓯ ꓢꓲ ꓠꓲ ꓬꓲ ꓔꓯ ꓮꓸ ꓠꓽ ꓙ ꓟ ꓞꓲ ꓦꓬꓼ ꓖꓶ ꓙ ꓝꓲ ꓚꓰꓼ ꓥ ꓙꓳ꓿ ꓪꓴꓸ ꓕꓽ ꓪꓴꓸ ꓡꓰ ꓖꓶ ꓙ ꓕꓲ ꓠꓬꓲ ꓕꓲ ꓠꓬꓲ ꓗꓹ ꓘꓶꓽ ꓟ ꓒꓴ ꓬꓲ ꓙ ꓟ ꓖꓶ ꓙ ꓫꓱꓹ ꓖꓴ ꓕꓲ ꓠꓬꓲ ꓕꓲ ꓠꓬꓲ ꓖꓶ ꓙ ꓫꓱꓹ ꓖꓴ ꓕꓲ ꓡꓰ ꓬꓰ ꓚꓰꓼ ꓐꓷ ꓙꓳ꓿ ꓪꓴꓸ ꓕꓽ ꓞꓲ ꓦꓬꓼ ꓐꓲ ꓡꓰ ꓓꓴ ꓕꓲ ꓦꓬꓼ ꓟ ꓠꓽ ꓠꓲ ꓬꓲ ꓔꓯ ꓣꓱꓽ ꓙ ꓢꓴ ꓟ ꓡꓰ ꓬꓰ ꓐꓯ ꓕꓽ ꓪ ꓔꓲ ꓒꓳꓹ ꓠꓲꓸ ꓟꓲ ꓕꓲ ꓠꓬꓲ ꓟ ꓠꓽ ꓠꓲ ꓞꓲ ꓦꓬꓼ ꓐꓲ ꓬꓰ ꓪ꓿ ꓖꓳ ꓟ ꓑꓶꓸ ꓓꓴ ꓠꓲ ꓠꓴ ꓬꓰ ꓙꓵꓽ ꓙꓳ ꓓꓴ ꓟ ꓬꓰ ꓕꓲ ꓖꓼ ꓥꓳ ꓕꓱ ꓡꓰ ꓐꓯ ꓖꓶ ꓙꓳ꓿ ꓪꓴꓸ ꓔ ꓠꓽ ꓠꓲ ꓪ ꓔꓲ ꓒ ꓠꓽ ꓠꓲ ꓥ ꓪ ꓐꓯ ꓢꓲ ꓠꓲ ꓪꓴꓸ ꓐꓯ ꓠꓽ ꓠꓲ ꓕꓲ ꓕꓲ ꓣꓳ ꓟ ꓔꓯ ꓠꓲꓹ ꓞ ꓮꓸ ꓠꓽ ꓗꓹ ꓘꓶꓽ ꓟ ꓒꓴ ꓢꓲ ꓠꓲ ꓠꓲꓹ ꓞ ꓮꓸ ꓠꓽ ꓙ ꓟ ꓖꓶ ꓙ ꓒꓴ ꓕꓲ ꓐꓯ ꓙꓳ꓿ ꓪꓴꓸ ꓔ ꓠꓽ ꓠꓲ ꓟꓯꓼ ꓒ ꓐꓴ ꓕꓲ ꓜꓴ ꓟ ꓣꓴ ꓢꓲ ꓠꓲ ꓮꓸ ꓠꓽ ꓙ ꓟ ꓖꓴꓽ ꓬꓰ ꓐꓯ ꓢꓲ ꓗꓹ ꓘꓶꓽ ꓟ ꓒꓴ ꓗꓷ ꓢꓲ ꓠꓲ ꓡ ꓞꓳ ꓒ ꓕꓲ ꓕꓲ ꓣꓳ ꓟ ꓓꓴꓽ ꓕꓽ ꓠꓽ ꓠꓲ ꓮꓸ ꓠꓽ ꓟ ꓠꓽ ꓬꓲ ꓟꓶ ꓢꓲ ꓶꓻ ꓗ ꓬꓰ ꓢꓲ ꓬꓲ ꓔꓯ ꓟꓽ ꓜꓽ ꓕꓱ ꓡꓱ ꓔ ꓙꓳ꓿ ꓪꓴꓸ ꓔ ꓪ ꓔꓲ ꓒ ꓓꓵꓽ ꓙꓽ ꓟꓶ ꓢꓲ ꓠꓲ ꓡꓯꓹ ꓠ ꓠꓴ ꓔꓯ ꓮ ꓡꓲ ꓔ ꓠꓲ ꓥ ꓮꓸ ꓠꓽ ꓕꓲ ꓠꓬ ꓪꓳꓽ ꓓꓴ ꓟ ꓠꓴ ꓔꓯ ꓮꓸ ꓫꓵ ꓑꓶꓸ ꓓꓴ ꓟꓽ ꓜꓽ ꓥ ꓐꓯ ꓙꓳ꓿ ꓥꓪ ꓠꓬ ꓠꓴ ꓔꓯ ꓟꓲꓽ ꓙꓬ ꓗꓪ ꓞꓲ ꓦꓬꓼ ꓓꓰꓽ ꓗꓷ ꓟ ꓠꓬ ꓠꓴ ꓮꓸ ꓠꓽ ꓔꓯ ꓜꓻ ꓟ ꓞꓲ ꓦꓬꓼ ꓥꓪ ꓝꓸ ꓖꓶ ꓗꓷ ꓟ ꓑꓶꓸ ꓓꓴ ꓠꓲ ꓮꓸ ꓠꓽ ꓡꓰ ꓠꓲ ꓬꓲ ꓜꓻ ꓖꓶ ꓜꓽ ꓢꓴ ꓔꓯ ꓢꓷꓸ ꓥ ꓪ ꓔꓲ ꓒꓳꓹ꓿ ꓥꓪ ꓕꓲ ꓞꓲꓼ ꓡꓱꓸꓼ ꓠꓴ ꓖꓼ ꓙꓬ ꓗꓪ ꓔꓬ ꓢꓲ ꓠꓴ ꓔꓯ ꓣꓱꓽ ꓙ ꓗꓷ ꓟ ꓠꓴ ꓥꓪ ꓞꓲꓼ ꓬꓲ ꓔꓯ ꓟꓽ ꓢꓷꓸ ꓔ ꓐꓷˍ꓿ ꓥꓪ ꓠꓵꓻ ꓠꓲꓹ ꓔꓯ ꓠꓴ ꓟꓽ ꓢꓷꓸ ꓔ ꓐꓷˍ ꓐꓯ ꓖꓶ ꓗꓷ ꓕꓯ ꓪ ꓔꓲ ꓕꓲ ꓖꓳ ꓕꓲ ꓣꓳ ꓟ ꓖꓳ ꓕꓯ ꓢꓲ ꓡꓰ ꓬꓲ ꓓꓵꓽ ꓙꓽ ꓡꓰ ꓡ ꓢꓲ ꓠꓲ ꓬꓲ ꓠꓲꓹ ꓟ ꓩꓴ ꓟ ꓔꓯ ꓠꓽ ꓣꓳ ꓕꓱ ꓡꓱ ꓐꓯ꓿ ꓥ ꓪ ꓠꓲꓹ ꓠꓴ ꓟ ꓫꓬꓹ ꓧꓪ ꓐꓴ ꓖꓳ ꓟ ꓡꓰ ꓐꓰ ꓕꓲ ꓡꓰ ꓠꓲꓸ ꓟꓲ ꓕꓲ ꓐꓯ ꓥꓪ ꓔꓯ ꓘꓴ ꓓꓰꓽ ꓡꓯ ꓖꓳ ꓡꓱ ꓠꓬ ꓠꓴ ꓪꓽ ꓟꓽ ꓢꓷꓸ ꓟ ꓓꓵꓽ ꓙꓽ ꓟꓶ ꓓꓴ ꓓꓽ ꓟ ꓥꓪ ꓠꓴ ꓪꓽ ꓔꓯ ꓟꓸ ꓖꓶ ꓥꓳ ꓕꓱ ꓡꓱ ꓐꓯ꓿ ꓖꓳ ꓟ ꓔꓯ ꓓꓵꓽ ꓙꓽ ꓠꓬꓲ ꓕꓽ ꓠꓽ ꓠꓲ ꓘꓴ ꓓꓰꓽ ꓡꓯ ꓐꓯ ꓟ ꓡꓰ ꓐꓰ ꓕꓲ ꓡꓰ ꓢꓲ ꓒꓽ ꓬꓰ-ꓢꓴ ꓙꓲ-ꓢꓴ ꓔꓯ ꓠꓴ ꓮ ꓕꓯꓽ ꓘꓴ ꓡꓰ ꓠꓴ ꓔꓯ ꓟꓽ ꓬꓰ ꓙ ꓡꓳ ꓫꓵꓽ ꓟꓽ ꓙꓳ꓿ ꓮ ꓕꓯꓽ ꓥ ꓟꓲ ꓠꓴ ꓔꓯ ꓬꓰ ꓙ ꓐ ꓡ ꓟ ꓥ ꓐꓷ ꓐꓯ ꓓꓳ ꓟ ꓕꓲ ꓗꓪ ꓢꓷ꓿ ꓪꓴꓸ ꓔ ꓡꓯꓼ ꓫꓵ ꓢꓳ ꓠꓬ ꓕꓯ ꓓꓳ ꓙꓰ ꓕꓳ ꓶ 3 ꓕꓱ 7 ꓝꓲ ꓗꓪ ꓬꓲ-ꓢꓷ-ꓡꓰ ꓐꓴ ꓬꓰ ꓧꓳꓽ ꓧꓪꓽ ꓔꓯ ꓘꓴ ꓟ ꓔꓯ ꓟꓳ ꓐꓳ ꓔ ꓥ꓿ ꓖꓳ ꓟ ꓑꓶꓸ ꓓꓴ ꓠꓲ ꓮ ꓡꓲ ꓗꓹ ꓐꓯ ꓕꓽ ꓠꓲ ꓬꓲ ꓙꓵꓽ ꓪ ꓔꓲ ꓕꓲ ꓕꓲ ꓣꓳ ꓟ ꓠꓽ ꓠꓲ ꓮꓽ ꓢꓳ ꓒ ꓪ ꓔꓲ ꓮ ꓡꓲ ꓐꓰ ꓩꓴ ꓠꓲꓹ ꓟ ꓩꓴ ꓒ ꓥ ꓕꓱ ꓡꓱ ꓐꓯ꓿ ꓳ ꓟ ꓑꓶꓸ ꓓꓴ ꓠꓲ ꓬꓲ-ꓢꓷ-ꓡꓰ ꓐꓴ ꓮ ꓟꓬ ꓗꓪ ꓛꓲ ꓬꓲ ꓔꓯ ꓣꓱꓽ ꓙ ꓐꓯˍ ꓟꓲ ꓬꓲ ꓠꓽ ꓠꓲ ꓠꓲꓹ ꓟ ꓩꓴ ꓢꓲ ꓕꓲ ꓠꓬꓲ ꓗꓸ ꓠꓯꓸ ꓕꓲ ꓠꓬꓲ ꓡꓲꓽˍ ꓟ ꓟꓲꓽ ꓝꓲ ꓡꓲꓽˍ ꓟ ꓟꓲꓽ ꓝꓲ ꓡꓲꓽˍ ꓟ ꓟꓬꓽ ꓡꓰ ꓬꓲ ꓪꓽ ꓔꓯ ꓟꓬꓽ ꓡꓰ ꓕꓱ ꓡꓱ ꓬꓰ ꓝꓲ ꓕꓱ ꓡꓱ ꓔꓳꓸ ꓫꓵꓽ ꓥ ꓐꓯˍ꓿ ꓖꓳ ꓟ ꓑꓶꓸ ꓓꓴ ꓠꓲ ꓬꓲ-ꓢꓷ-ꓡꓰ ꓐꓴ ꓮ ꓡꓲ ꓐꓯ ꓡꓰ ꓠꓲ ꓮ ꓟꓬ ꓫꓵꓽ ꓙꓵꓽˍ ꓟ ꓬꓰ ꓖꓶ ꓐꓯ ꓡꓰ ꓠꓲ ꓬꓲ ꓠꓯꓸꓼ ꓗꓪ ꓙꓵꓽˍ ꓟ ꓟꓳꓻ ꓟꓽ ꓟ ꓡ꓿ ꓕꓲ ꓔ ꓟ ꓑꓶꓸ ꓓꓴ ꓠꓲ ꓬꓲ-ꓢꓷ-ꓡꓰ ꓡ ꓞꓳ ꓐꓴ ꓠꓽ ꓠꓲ ꓬꓰ-ꓧꓳ-ꓧꓪ ꓪꓴ-ꓢ ꓔꓯ ꓘꓴꓻ ꓓꓰꓽ ꓗꓷꓳ ꓕꓱ ꓡꓱ ꓐꓯˍ꓿ ꓥꓪ ꓠꓴꓽ ꓔꓯ ꓡꓳꓸ ꓖꓶ ꓡꓯ꓾ ꓥꓪ ꓠꓴꓽ ꓔꓯ ꓔꓱꓹ ꓠꓬꓲ ꓖꓶ ꓡꓯ ꓐꓯ ꓢꓲ ꓠꓲ ꓬꓲ-ꓢꓷ-ꓡꓰ ꓡ ꓞꓳ ꓐꓴ ꓡꓰ ꓬꓲ-ꓙꓲ ꓟꓵꓽ ꓗꓪ ꓔꓬ ꓕꓯ ꓬꓰ-ꓧꓳ-ꓧꓪ ꓪꓴ-ꓢ ꓔꓯ ꓘꓴꓻ ꓓꓰꓽ ꓗꓷꓳ ꓕꓱ ꓡꓱ ꓐꓯˍ꓿ ꓖꓳ ꓟ ꓑꓶꓸ ꓓꓴ ꓠꓲ ꓬꓲ-ꓙꓲ ꓗꓪ ꓔꓬ ꓟ ꓥꓪ ꓑ ꓫꓬꓼ ꓐꓴ ꓬꓲ ꓪꓽ ꓫꓸ ꓙꓵˍ ꓟ ꓔꓯ ꓥꓪ ꓟꓳꓻ ꓡꓰꓳ꓿ ꓖꓳ ꓟ ꓑꓶꓸ ꓓꓴ ꓠꓲ ꓮ ꓡꓲ ꓥ ꓟꓲ ꓬꓲ ꓪꓽ ꓔꓯ ꓟꓽ ꓚꓬꓴ ꓟꓽ ꓓ ꓐꓯ ꓢꓲ ꓠꓲ ꓚꓬꓴˍ ꓟ ꓟꓵꓽ ꓬꓰˍ ꓓꓴ ꓟ ꓕꓱ ꓡꓱ ꓥ ꓪ꓿ ꓖꓳ ꓟ ꓑꓶꓸ ꓓꓴ ꓠꓲ ꓬꓰ-ꓧꓳ-ꓧꓪ ꓪꓴ-ꓢ ꓔꓯ ꓘꓴꓻ ꓓꓰꓽ ꓢꓴ ꓥ ꓕ ꓑꓳꓸ ꓠꓬ ꓬꓲ ꓡꓰ ꓮ ꓡꓲ ꓥ ꓟꓲ ꓟꓽ ꓬꓰ ꓙ ꓐꓰ ꓟꓽ ꓗꓷ ꓡꓰ ꓕꓱ ꓡꓱ ꓐꓯˍ꓿ ꓖꓳ ꓟ ꓑꓶꓸ ꓓꓴ ꓟ ꓥ ꓬꓲ ꓪꓽ ꓠꓽ ꓠꓲ ꓟꓳ-ꓫꓲ ꓔꓯ ꓘꓴꓻ ꓢꓲ ꓠꓲ ꓟꓳ-ꓫꓲ ꓡꓰ ꓬꓲ-ꓢꓷ-ꓡꓰ ꓡ ꓞꓳ ꓔꓯ ꓚꓬꓴ ꓠꓹ ꓟ ꓟꓵꓽ ꓬꓰˍ ꓕꓯ ꓪꓽ ꓤ ꓙꓵꓽ ꓒ ꓐꓴ ꓠꓽ ꓠꓲ ꓡꓯꓼ ꓫꓵ ꓡꓯꓼ ꓫꓵ ꓬꓲ ꓪꓽ ꓞꓳ ꓟꓬꓽ ꓪꓽ ꓟꓬꓽ ꓡ ꓟ ꓔꓯ ꓟꓳ꓾ ꓟꓳ-ꓫꓲ ꓡꓰ ꓕꓲ ꓚ ꓓꓰꓽ ꓡ ꓟ ꓔꓯ ꓟꓳ ꓕꓽ ꓠꓽ ꓠꓲ ꓬꓲ ꓐꓶꓹ ꓞꓹ ꓬꓲ ꓐꓶꓹ ꓬꓲ ꓪꓽ ꓔꓯ ꓘꓶꓻ ꓡꓶꓽ꓾ ꓬꓲ ꓐꓶꓹ ꓞꓹ ꓬꓲ ꓐꓶꓹ ꓬꓲ ꓪꓽ ꓔꓯ ꓫꓸ ꓙꓵ ꓝꓲ ꓕꓱ ꓡꓱ ꓬꓰ ꓢꓲ ꓠꓲ ꓮ ꓡꓲ ꓖꓶ ꓠꓲ ꓩꓴ ꓗꓷ ꓟꓽ ꓓ ꓟ ꓤꓲ ꓦꓬꓼ ꓠꓬꓲ ꓔꓯ ꓬꓲ ꓪꓽ ꓕꓱ ꓡꓱ ꓔꓲ ꓗꓳꓸ ꓪ ꓓꓴ ꓟ ꓥ ꓪ꓿ ꓓꓳ ꓙꓰ ꓞꓳ ꓕꓱ ꓥꓪ ꓝꓲ ꓗꓪ ꓠꓬ ꓡꓰ ꓐꓯˍ꓾ ꓬꓲ-ꓙꓲ ꓟꓵꓽ ꓗꓪ ꓚꓳ ꓑꓸ ꓬꓰ ꓔꓬ ꓝꓸ ꓠꓬꓲ ꓬꓲ ꓪꓽ ꓠꓻ ꓪꓴꓽˍ ꓟ ꓢꓯꓼ ꓔꓯ ꓥꓪ ꓑ ꓙꓽ ꓗꓷꓳ꓿ ꓖꓳ ꓟ ꓑꓶꓸ ꓓꓴ ꓠꓲ ꓬꓲ ꓪꓽ ꓔꓯ ꓚꓬꓴ ꓠꓹ ꓟ ꓐꓱ ꓶ ꓡꓯꓼ ꓫꓵ ꓟꓵꓽ ꓬꓰ ꓡꓯ ꓕꓱ ꓡꓱ ꓐꓯ ꓗꓷ ꓓꓴ ꓟ ꓥ ꓪ꓿ ꓪ ꓔ ꓛꓳꓽ ꓝꓲꓸ ꓗꓪ ꓠꓽ ꓠꓲ ꓚꓳ ꓑꓸ ꓡ ꓡꓰ ꓗꓪ ꓐꓰ ꓠꓴ ꓪꓽ ꓔꓯ ꓝꓲꓸ ꓔ ꓟ ꓗꓪ ꓐꓰ ꓥꓪ ꓡꓯꓼ ꓒꓯꓹ ꓛꓱ ꓓꓳ ꓡ ꓢꓲ ꓠꓬꓲ ꓠꓴ ꓪꓽ ꓔꓯ ꓢꓳ ꓣꓳ ꓖꓶˍ ꓥꓳ꓿ ꓬꓲ-ꓙꓲ ꓔꓯ ꓠꓽ ꓠꓲ ꓥ ꓮ ꓡꓲ ꓐꓯ ꓡꓰ ꓛꓬ ꓒꓵꓽ ꓖꓶ ꓓꓴ ꓥ ꓐꓰ ꓬꓰ-ꓧꓳ-ꓧꓪ ꓪꓴ-ꓢ ꓡꓰ ꓐꓯ ꓗꓷꓳ꓿ ꓮꓸ ꓫꓵ ꓪꓴꓸ ꓠꓬ ꓐꓯ ꓠꓬ ꓬꓲ-ꓢꓷ-ꓡꓰ ꓡ ꓞꓳ ꓐꓴ ꓫꓸ ꓙꓵ ꓠꓲ ꓘꓴꓻ ꓓꓰꓽˍ ꓟ ꓘꓶꓽ ꓔꓯ ꓬꓰ-ꓧꓳ-ꓧꓪ ꓪꓴ-ꓢ ꓡꓰ ꓑ ꓙꓽ ꓗꓷ ꓟ ꓑꓶꓸ ꓓꓴ ꓬꓲ ꓪꓽ ꓔꓯ ꓠꓽ ꓠꓲ ꓚꓬꓴ ꓓꓳ ꓡ ꓢꓲ ꓠꓲ ꓬꓲ-ꓙꓲ ꓗꓪ ꓟ ꓞꓳ ꓤ ꓔꓯ ꓠꓽ ꓠꓲ ꓥꓪ ꓡꓰ ꓛꓬ ꓒꓵꓽ ꓖꓶ ꓓꓴ ꓥꓳ ꓕꓱ ꓡꓱ ꓐꓯ ꓢꓲ ꓠꓲ ꓐꓯ ꓗꓷ ꓓꓴ ꓟ ꓥ ꓪ꓿ ꓓꓳ ꓙꓰ 14 ꓕꓱ 15 ꓝꓲ ꓗꓪ ꓡꓰ ꓐꓯˍ ꓐꓯ ꓠꓬ ꓬꓲ-ꓢꓷ-ꓡꓰ ꓡ ꓞꓳ ꓔꓯ ꓠꓽ ꓠꓲ ꓡꓯꓼ ꓫꓵ ꓟꓲꓸ ꓙꓬ ꓙꓰ ꓐꓯ ꓖꓶ ꓕꓱ ꓐꓯˍ꓿ ꓮꓸ ꓫꓵ ꓪꓴꓸ ꓠꓬꓲ ꓐꓯˍ 16 ꓝꓲꓸ ꓗꓪ ꓠꓽ ꓠꓲ ꓡꓯꓼ ꓫꓵ ꓕꓲ ꓐꓯˍ꓾ ꓬꓲ-ꓢꓷ-ꓡꓰ ꓐꓴ ꓬꓲ-ꓙꓲ ꓟꓵꓽ ꓗꓪ ꓚꓬꓴ ꓓꓳ ꓡ ꓕꓯ ꓬꓲ ꓡꓳꓽ ꓐꓱ ꓠꓲꓹ ꓗꓪ ꓡꓯꓼ ꓫꓵ ꓗꓳꓸ ꓙꓰ ꓠꓹ ꓟ ꓐꓱ ꓶ ꓬꓰ ꓔꓬ ꓕꓯ ꓗꓸ ꓠꓯꓸ ꓫꓵˍ ꓟꓲ ꓟꓯꓼ ꓒ ꓟ ꓡꓯꓼ ꓫꓵ ꓖꓼ ꓡ꓿ ꓬꓲ ꓪꓽ ꓠꓽ ꓠꓲ ꓡꓯꓼ ꓫꓵ ꓙꓰ ꓕꓽ ꓬꓲ ꓡꓳꓽ ꓐꓱ ꓠꓲꓹ ꓖꓳ ꓟ ꓔꓯ ꓗꓳꓸ ꓙꓰ ꓠꓹ ꓟ ꓐꓱ ꓶ ꓮ ꓡꓲ ꓬꓰ ꓓꓴ ꓡꓰ ꓚꓬꓹ ꓟꓽ ꓠ ꓕꓽ ꓡꓰ ꓐꓯˍ꓿ ꓬꓲ-ꓢꓷ-ꓡꓰ ꓡ ꓞꓳ ꓐꓴ ꓔꓯ ꓡꓯꓼ ꓫꓵ ꓟꓲꓸ ꓙꓬ ꓙꓰ ꓝꓲ ꓟ ꓐꓱ ꓠꓲ ꓬꓰ-ꓧꓳ-ꓧꓪ ꓪꓴ-ꓢ ꓡꓰ ꓟꓳ-ꓫꓲ ꓔꓯ ꓐꓯ ꓖꓶˍ ꓥ꓿ ꓟꓳ-ꓫꓲ ꓡꓰ ꓬꓰ-ꓧꓳ-ꓧꓪ ꓪꓴ-ꓢ ꓔꓯ ꓓꓰꓽ ꓗꓸ ꓕꓯ ꓕꓱ ꓟ ꓠꓽ ꓠꓲ ꓮ ꓡꓲ ꓬꓰ ꓐꓯ ꓐꓯ ꓢꓲ ꓠꓲ ꓬꓲ ꓧꓳꓽ ꓧꓪꓽ ꓪꓴ-ꓢ ꓔꓯ ꓓꓰꓽ ꓗꓷ ꓕꓯ ꓬꓲ ꓧꓳꓽ ꓧꓪꓽ ꓪꓴ-ꓢ ꓡꓰ ꓮ ꓡꓲ ꓐꓯ ꓐꓯ ꓠꓬ ꓠꓴ ꓤ ꓥꓳꓽ ꓔꓯ ꓛꓵꓽ ꓔꓴ ꓢꓲ ꓠꓲ ꓙꓳ ꓬꓲ ꓡꓳ ꓐꓱ ꓖꓳ ꓐꓽ ꓢꓲ ꓟꓳꓸ ꓔ ꓬꓲ ꓡꓳ ꓐꓱ ꓠꓬ ꓠꓬꓲꓽ ꓐꓶꓽ ꓐꓶꓽ ꓡꓰ ꓥꓳ ꓡꓯꓼ ꓫꓵ ꓟꓲꓸ ꓙꓬ ꓙꓰ ꓕꓱ ꓡꓰ ꓐꓯ꓿ ꓖꓳ ꓟ ꓑꓶꓸ ꓓꓴ ꓬꓲ ꓧꓳꓽ ꓧꓪꓽ ꓪꓴ-ꓢ ꓔꓯ ꓒ ꓘꓴ ꓓꓰꓽ ꓗꓷ ꓐꓯ ꓔ ꓠꓽ ꓠꓲ ꓜꓳ ꓦꓲ ꓓꓴ ꓮꓽ ꓙꓵ ꓗꓪ ꓐꓰ ꓫꓸ ꓓꓴ ꓮꓽ ꓙꓵ ꓗꓪ ꓐꓰ ꓬꓲ ꓪꓽ ꓠꓽ ꓠꓲ ꓡꓲ ꓙꓰ ꓟꓶ꓿ ꓖꓳ ꓟ ꓡꓰ ꓐꓰ ꓕꓲ ꓡꓬ ꓟꓲ ꓜꓴ ꓗꓪ ꓫꓱꓽ ꓙꓰ ꓟ ꓡꓰ ꓐꓰ ꓕꓲ ꓡꓬ ꓬꓲ-ꓢꓷ-ꓡꓰ ꓡ ꓞꓳ ꓐꓴ ꓖꓳ ꓐꓽ ꓗꓪ ꓛꓲ ꓫꓱꓽ ꓙꓰ ꓗꓷꓳ ꓕꓲ ꓡꓰ ꓐꓯ꓿ ꓖꓳ ꓟ ꓑꓶꓸ ꓓꓴ ꓠꓲ ꓬꓲ-ꓢꓷ-ꓡꓰ ꓡ ꓞꓳ ꓐꓴ ꓬꓲ ꓧꓳꓽ ꓧꓪꓽ ꓪꓴ-ꓢ ꓔꓯ ꓘꓴ ꓓꓰꓽ ꓟ ꓡꓰ ꓐꓰ ꓕꓲ ꓡꓬ ꓠꓬꓲꓸ ꓠꓬꓲ ꓣꓳ ꓐꓴ ꓦꓬꓼ ꓠꓬꓲ ꓗꓪ ꓥ ꓟꓲ ꓬꓲ ꓧꓳꓽ ꓧꓪꓽ ꓪꓴ-ꓢ ꓔꓯ ꓟꓽ ꓠꓽ ꓟꓽ ꓠꓽ ꓘꓴ ꓓꓰꓽ ꓠꓹ ꓟ ꓬꓲ ꓙꓵꓻ ꓕꓱ ꓡꓱ ꓥ ꓐꓷ ꓐꓯ ꓓꓳ ꓟ ꓡꓯꓼ ꓫꓵ ꓚꓬ ꓪ ꓥ꓿ ꓮ ꓡꓲ ꓐꓯ ꓐꓯ ꓕꓽ ꓠꓽ ꓠꓲ ꓠꓲꓸ ꓟꓲ ꓟ ꓦꓬꓼ ꓠꓬꓲ ꓗꓪ ꓟꓲ ꓦꓲ ꓙꓶ ꓕꓲ ꓖ ꓡꓲ ꓠ ꓫꓵꓽ ꓟ ꓣꓳ ꓗꓳ ꓡꓳ ꓘꓴꓽ ꓐꓯ ꓖꓴ ꓟꓽ ꓓ ꓕꓲ ꓕꓲ ꓔꓳꓹ ꓜꓳꓽ ꓔꓬ ꓣꓳ ꓖꓽ ꓙꓬ ꓗꓪ ꓮꓽ ꓟꓬꓹ ꓕꓲ ꓠꓻ ꓔꓬ꓿ ꓖꓳ ꓟ ꓑꓶꓸ ꓓꓴ ꓠꓲ ꓕꓱ ꓟ ꓔꓯ ꓡꓲ ꓙꓰ ꓟꓶ ꓠꓹ ꓟ ꓐꓱ ꓶ ꓠꓬ ꓬꓲ ꓧꓳꓽ ꓧꓪꓽ ꓪꓴ-ꓢ ꓔꓯ ꓘꓴ ꓓꓰꓽ ꓠ ꓗꓹ ꓡꓳ ꓕꓱ ꓡꓱ ꓐꓰ ꓢꓯꓼ ꓖꓶ ꓠꓲꓹ ꓫꓵ ꓥ꓿ ꓮꓸ ꓫꓵ ꓪꓴꓸ ꓠꓬ ꓐꓯ ꓠꓬ ꓩꓰ-ꓢꓲ-ꓐꓴ ꓗꓪ ꓕꓲ ꓘꓶꓽ ꓛꓳꓽ ꓠꓬꓲ ꓕꓽ ꓠꓲ ꓘꓳ-ꓪꓲ ꓟ ꓠꓽ ꓠꓲ ꓬꓲ ꓠꓻ ꓪꓰꓽ ꓓꓰ ꓟ ꓕꓱ ꓡꓱ ꓔꓲ ꓕꓲ ꓡ ꓠꓬ ꓖꓶ ꓖꓶ ꓡ ꓠꓬ ꓕꓽ ꓠꓲ ꓟꓶ ꓥ꓿ ꓞꓳ ꓤ ꓮꓽ ꓙꓵ ꓠꓽ ꓠꓲ ꓜꓴ ꓛꓱꓽ ꓢꓲ ꓬꓲ ꓒ ꓕꓲ ꓗꓪ ꓟꓳꓽ ꓡꓰ ꓫꓵꓽ ꓤ ꓬꓰ ꓟꓶ ꓥ꓿ ꓪꓴꓸ ꓡꓰ ꓬꓰ ꓠꓬꓲ ꓫꓵꓽ ꓖꓶ ꓟꓳꓻ꓿ ꓪꓴꓸ ꓔ ꓠꓽ ꓠꓲ ꓤ ꓠꓴ ꓤ ꓤ ꓕꓲ ꓣꓳ ꓟ ꓠꓽ ꓠꓲ ꓮ ꓡꓲ ꓟꓽ ꓬꓰ ꓘꓰꓼ ꓟꓽ ꓘꓰꓼ ꓬꓰ ꓢꓲ ꓠꓲ ꓢꓲ ꓒꓽ ꓬꓰ-ꓢꓴ ꓔꓯ ꓠꓻ ꓕꓱ ꓟ ꓬꓲ ꓚꓸ ꓚꓴ ꓓꓳ ꓬꓰ ꓠꓹ ꓟ ꓐꓱ ꓶ ꓗꓽ ꓙ ꓖꓶ ꓠꓹ ꓟ ꓐꓱ ꓶ ꓢꓲ ꓒꓽ ꓬꓰ-ꓢꓴ ꓔꓯ ꓓꓰꓽ ꓠꓬꓲ ꓫꓵꓽ ꓕꓱ ꓡꓰ ꓟꓳꓻ꓿ ꓪꓴꓸ ꓔ ꓠꓽ ꓠꓲ ꓢꓲ ꓒꓽ ꓬꓰ-ꓢꓴ ꓬꓲ ꓡꓯꓼ ꓒꓯꓹ ꓛꓱ ꓓꓳ ꓡ ꓢꓲ ꓠꓬꓲ ꓠꓻ ꓫꓵꓽ ꓕꓱ ꓟ ꓔꓯ ꓓꓻ ꓡꓰ ꓝꓲꓸ ꓫꓵꓽ ꓗꓳꓸ ꓙꓰ ꓝꓲꓸ ꓫꓵꓽ ꓬꓰ ꓓꓴ ꓟ ꓟꓳꓻ ꓥ꓿ ꓳ ꓟ ꓫꓱ ꓫꓱˍ ꓡꓰ ꓠꓲꓸ ꓟꓲ ꓬꓲ-ꓢꓷ-ꓡꓰ ꓡ ꓞꓳ ꓐꓴ ꓥ ꓟꓲ ꓬꓲ ꓪꓽ ꓫꓸ ꓙꓵ ꓓꓴ ꓮ ꓕꓯ ꓔꓳꓹ ꓜꓳꓽ ꓡ ꓮ ꓕꓯ ꓣꓱꓽ ꓬꓯꓼ ꓕꓽ ꓬꓲꓻ ꓧꓳꓽ ꓧꓪꓽ ꓪꓴ-ꓢ ꓔꓯ ꓘꓴꓻ ꓓꓰꓽˍ ꓟ ꓟꓵꓽ ꓬꓰˍ ꓡꓳ꓿ ꓓꓳ ꓙꓰ ꓞꓲ ꓫꓵꓽ ꓕꓱ ꓞꓳ ꓝꓲꓸ ꓗꓪ ꓠꓬ ꓬꓲ ꓪꓽ ꓡꓯꓼ ꓫꓵ ꓙꓰ ꓔꓬ ꓕꓯ ꓬꓲꓻ ꓙꓬ ꓓꓳ ꓠꓹ ꓟ ꓐꓱ ꓬꓲꓻ ꓙꓬ ꓟꓽ ꓙꓳ ꓬꓰ ꓕꓽ ꓮ ꓡꓲ ꓓꓰꓽˍ ꓐꓯ ꓠꓬ ꓞꓲ ꓫꓵꓽ ꓕꓱ ꓞꓳ ꓝꓲꓸ ꓗꓪ ꓥꓪ ꓧꓳ-ꓣ-ꓐꓷ ꓗꓪ ꓡꓳ ꓓꓰ ꓕꓯꓽ ꓢꓲ ꓗꓪ ꓬꓲꓻ ꓙꓬ ꓟꓽ ꓙꓳ ꓓꓴ ꓟ ꓗꓪ ꓬꓲꓻ ꓡꓳ ꓓꓰ ꓗꓪ ꓚꓳ ꓬꓲꓻ ꓙꓬ ꓓꓳ ꓡ ꓝꓲˍ ꓥ꓿ ꓮꓸ ꓫꓵ ꓪꓴꓸ ꓠꓬ ꓐꓯ ꓠꓬ ꓬꓲꓻ ꓧꓳꓽ ꓧꓪꓽ ꓪꓴ-ꓢ ꓔꓯ ꓘꓴꓻ ꓓꓰꓽˍ ꓟ ꓑꓶꓸ ꓓꓴ ꓠꓲ ꓬꓲꓻ ꓧꓳꓽ ꓧꓪꓽ ꓡꓰ ꓬꓲ ꓪꓽ ꓔꓯ ꓬꓲꓻ ꓙꓬ ꓖꓶ ꓓꓳ ꓗꓷꓳ ꓕꓱ ꓡꓱ ꓠꓬꓲꓸ ꓠꓬꓲꓸ ꓤ ꓐꓯ ꓠꓲ꓿ ꓓꓳ ꓙꓰ ꓞꓲ ꓛꓳꓽ ꓕꓱ ꓘꓴꓽ ꓠꓯꓸꓼ ꓗꓪ ꓡꓳꓸ ꓠꓬꓲ ꓕꓽ ꓠꓽ ꓠꓲ ꓬꓲ ꓪꓽ ꓔꓯ ꓮ ꓡꓲ ꓬꓰ ꓖꓶ ꓬꓲ-ꓢꓷ-ꓡꓰ ꓡ ꓞꓳ ꓐꓴ ꓔꓯ ꓮ ꓡꓲ ꓬꓰ ꓖꓶ ꓥ ꓐꓯ ꓠꓬ ꓠꓬ ꓠꓯꓼ ꓠꓯꓼ ꓕꓯ ꓠꓽ ꓠꓲ ꓟꓽ ꓠ ꓡꓰ ꓬꓲ ꓪꓽ ꓔꓯ ꓜꓽ ꓐꓳ ꓡꓰ ꓝꓲˍ ꓡꓳ ꓕꓲ ꓐꓯˍ꓿ ꓟꓶꓽ ꓘꓶꓽ ꓕꓯ ꓜꓽ ꓠꓹ ꓟ ꓐꓱ ꓶ ꓠꓽ ꓠꓲ ꓡꓲꓼ ꓖ ꓡꓰ ꓬꓲ ꓪꓽ ꓔꓯ ꓜꓽ ꓐꓳ ꓡꓰ ꓝꓲˍ ꓥ ꓕꓱ ꓡꓱ ꓐꓯˍ꓿ ꓖꓳ ꓟ ꓑꓶꓸ ꓓꓴ ꓠꓲ ꓬꓲ ꓪꓽ ꓠꓽ ꓠꓲ ꓜꓽ ꓠꓹ ꓟ ꓐꓱ ꓶ ꓡꓲ ꓡꓲ ꓞꓲ ꓘꓳꓼ ꓟ ꓘꓴꓽ ꓠꓯꓸꓼ ꓗꓪ ꓫꓸ ꓟꓽ ꓛꓲ ꓖꓶ ꓜꓽ꓿ ꓪꓴꓸ ꓟ ꓕꓽ ꓢ ꓠꓽ ꓠꓲ ꓧꓪꓽ ꓜꓽ ꓗꓪ ꓡ ꓡꓰ ꓡꓲꓼ ꓖ ꓬꓲ ꓪꓽ ꓔꓯ ꓖꓶ ꓜꓽˍ ꓥ꓿ ꓠꓯꓼ ꓝꓲꓸ ꓗꓪ ꓞꓲ ꓛꓳꓽ ꓕꓱ ꓠꓯꓸꓼ ꓗꓪ ꓡꓯꓼ ꓫꓵ ꓠꓬ ꓕꓽ ꓪꓴꓸ ꓡꓰ ꓙꓳˍ꓿ ꓪꓴꓸ ꓟ ꓑꓶꓸ ꓓꓴ ꓠꓬꓲꓸ ꓠꓬꓲ ꓔꓲ ꓐꓯ ꓠꓲ ꓠꓯꓼ ꓠꓯꓼ ꓕꓽ ꓠꓽ ꓠꓲ ꓟꓽ ꓠ ꓡꓰ ꓬꓲ ꓪꓽ ꓔꓯ ꓜꓽ ꓐꓳ ꓡꓰ ꓝꓲꓳ꓿ ꓟꓶꓽ ꓘꓶꓽ ꓠꓽ ꓠꓲ ꓧꓪꓽ ꓜꓽ ꓠꓹ ꓟ ꓐꓱ ꓶ ꓬꓲ ꓪꓽ ꓔꓯ ꓡꓲꓼ ꓪ ꓖꓶ ꓗꓷꓳ ꓕꓱ ꓡꓱ ꓐꓰ ꓒꓴ ꓓꓰꓽ ꓢꓴ ꓥ ꓕ ꓑꓳꓸ ꓔꓯ ꓠꓽ ꓠꓲ ꓬꓰ-ꓧꓳ-ꓧꓪ ꓪꓴ-ꓢ ꓡꓰ ꓖꓳ ꓡꓱ ꓖꓶˍ ꓓꓴ ꓟ ꓔꓯ ꓡꓳꓸ ꓟꓳˍ ꓡꓳ꓿ 2 ꓢ-ꓟꓴ-ꓬꓲ ꓕꓳ ꓶ 22 ꓕꓱ 7 ꓝꓲꓸ ꓗꓪ ꓠꓽ ꓠꓲ ꓓ-ꓪꓵ ꓡꓰ ꓫꓱꓸ ꓖꓶ ꓢꓲ ꓠꓲ ꓘꓴˍ ꓟ ꓢꓯꓼ ꓔꓯ ꓟꓳ ꓐꓳ ꓔ ꓡꓳ꓿ ꓮ ꓡꓲ ꓐꓯ ꓥꓪ ꓠꓲꓹ ꓢꓸ ꓕꓯ ꓬꓰ-ꓧꓳ-ꓧꓪ ꓔꓯ ꓘꓴ ꓓꓰꓽ ꓗꓷ ꓠꓬ ꓬꓲ ꓢꓲꓽ ꓫꓬ ꓦꓲ ꓗꓪ ꓐꓰ ꓥꓪ ꓘꓴ ꓢꓯꓼ ꓔꓯ ꓑ ꓙꓽ ꓗꓷꓳ꓿ ꓥꓪ ꓟꓬ ꓢꓸ ꓟ ꓑꓶꓸ ꓓꓴ ꓠꓲ ꓥꓪ ꓓꓰꓽ ꓗꓷ ꓕꓯ ꓥꓴ ꓢꓯꓼ ꓔꓯ ꓬꓲ ꓑ ꓙꓽ ꓗꓷꓳ ꓕꓱ ꓡꓱ ꓐꓯ꓿ ꓓ-ꓪꓵ ꓤꓲ ꓦꓬꓼ ꓠꓬꓲ ꓗꓪ ꓥ ꓟꓲ ꓬꓰ-ꓧꓳ-ꓧꓪ ꓪꓴ-ꓢ ꓔꓯ ꓬꓲ ꓫꓸ ꓟ ꓮ ꓕꓯ ꓔꓳꓹ ꓜꓳꓽ ꓡ ꓕꓯ ꓬꓲ ꓠꓲꓹ ꓥꓴˍ ꓟ ꓦꓬꓼ ꓠꓬꓲ ꓮ ꓕꓯ ꓔꓳꓹ ꓜꓳꓽ ꓡ ꓕꓯ ꓬꓰ-ꓧꓳ-ꓧꓪ ꓪꓴ-ꓢ ꓔꓯ ꓘꓴ ꓓꓰꓽˍ ꓟ ꓟꓵꓽ ꓬꓰˍ ꓡꓳ꓿ ꓠꓲꓹ ꓠꓴ ꓟ ꓫꓬꓹ ꓧꓪ ꓐꓴ ꓖꓳ ꓟ ꓑꓶꓸ ꓓꓴ ꓠꓲ ꓬꓲ ꓠꓲꓹ ꓫꓸ ꓟ ꓗꓪ ꓬꓲ ꓔꓯ ꓠꓲꓹ ꓗꓴ ꓖꓶ ꓢꓲ ꓠꓲ ꓬꓲ ꓥꓴ ꓢꓯꓼ ꓮꓽ ꓙꓵ ꓔꓯ ꓬꓰ-ꓧꓳ-ꓧꓪ ꓑ ꓙꓽ ꓢꓲ ꓠꓬꓲ ꓬꓲ ꓔꓯ ꓠꓲꓹ ꓗꓴ ꓖꓶˍ ꓟ ꓟꓶ ꓡꓰ ꓝꓲˍ ꓡꓳ ꓐꓯ ꓓꓳ ꓟ ꓕꓲ ꓔꓲ ꓟꓸ ꓖꓶˍ ꓡꓳ꓿ ꓟꓴ ꓗꓪ 3 ꓕꓱ 4 ꓝꓲꓸ ꓗꓪ ꓡꓰ ꓐꓯˍ ꓥꓪ ꓠꓬ ꓢꓯꓼ ꓓꓽ ꓟ ꓡꓰ ꓬꓰ-ꓧꓳ-ꓧꓪ ꓔꓯ ꓘꓴˍ ꓕꓯ ꓬꓲ ꓢꓲꓽ ꓫꓸ ꓟ ꓪꓽ ꓚꓲ ꓗꓪ ꓐꓰ ꓥꓪ ꓔꓯ ꓒꓳꓹ ꓖꓶ ꓡꓺꓳ ꓕꓱ ꓡꓱ ꓐꓯˍ꓿ ꓖꓳ ꓟ ꓑꓶꓸ ꓓꓴ ꓠꓲ ꓬꓰ-ꓧꓳ-ꓧꓪ ꓪꓴ-ꓢ ꓔꓯ ꓠꓴ ꓟꓽ ꓘꓴ ꓓꓰꓽ ꓟ ꓡꓰ ꓥꓪ ꓮ ꓕꓯ ꓘꓴ ꓓꓰꓽ ꓡꓰ ꓠꓲ ꓮ ꓕꓯ ꓬꓰ-ꓧꓳ-ꓧꓪ ꓪꓴ-ꓢ ꓡꓰ ꓖꓳ ꓡꓱ ꓔꓲ ꓒꓳꓹ ꓖꓶ ꓫꓵꓽ ꓥ꓿ ꓮ ꓠꓱ ꓔ ꓕꓲ ꓧꓪ ꓙꓳˍ ꓕꓯ ꓥ ꓡꓱ ꓟꓵ ꓟꓵ ꓖꓲ ꓠꓹ ꓟ ꓐꓱ ꓶ ꓔꓯ ꓬꓲ ꓐꓰ ꓙꓲˍ ꓐꓯ ꓛꓲ ꓡ ꓪ ꓒꓴ ꓟ ꓠꓽ ꓪ ꓮ ꓡꓲ ꓡꓲ ꓠꓸ ꓟꓽ ꓟꓶ ꓕꓲ ꓔ ꓕꓯ ꓪꓽ ꓘꓴˍ ꓥꓪ ꓐꓹ ꓐ ꓪꓴ-ꓢ ꓪꓽ ꓕꓱ ꓟ ꓠꓽ ꓠꓲ ꓮ ꓡꓲ ꓬꓰ ꓡꓯ ꓐꓯ ꓥꓪ ꓐꓱ ꓶ ꓟꓵꓽ ꓬꓰ ꓣꓳ ꓫꓵꓽ ꓟꓽ ꓥ ꓠꓴ ꓟꓲꓽ ꓗꓪ ꓝꓲꓸ ꓙꓰ ꓣꓳ ꓫꓵꓽ ꓥ ꓐꓯ ꓢꓲ ꓠꓲ ꓬꓲꓼ ꓔ ꓗꓷ ꓕꓽ ꓠꓽ ꓠꓲ ꓠꓯ ꓠꓯ ꓥꓪ ꓙꓵꓻ ꓛꓲ ꓡ ꓕꓽ ꓡꓰ ꓐꓯˍ ꓐꓯ ꓠꓬ ꓥꓪ ꓔꓯ ꓘꓴ ꓓꓰꓽ ꓡꓯ ꓠꓴ ꓟꓽ ꓢꓷꓸˍ ꓟ ꓚꓱ ꓘꓶꓽ ꓬꓲ ꓫꓵꓽ ꓥꓪ ꓠꓴ ꓔꓯ ꓟꓸ ꓖꓶ ꓓꓴ ꓥ ꓐꓯ ꓠꓴ ꓟ ꓠꓸ ꓑꓳ ꓟ ꓗꓪ ꓕꓲ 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 ꓡꓰ ꓑ ꓙꓽ ꓡ ꓪꓴꓸ ꓕꓽ ꓥ ꓕꓲ ꓕꓳ ꓫꓵꓸ ꓧꓪ ꓛꓲ ꓡ ꓕꓽ ꓠꓽ ꓠꓲ ꓕꓱ ꓟ ꓠꓽ ꓥ ꓔꓯ ꓮꓸ ꓫꓵ ꓪꓴ-ꓢ ꓡꓰ ꓢꓷꓸ ꓡꓰ ꓓꓴ ꓬꓰˍ ꓥ ꓐꓯ ꓢꓲ ꓠꓲ ꓡꓯꓼ ꓫꓵ ꓓꓵꓽ ꓙꓽ ꓠꓬꓲ ꓢꓲ ꓪꓽ ꓘꓴˍ ꓥ꓿ ꓬꓰ-ꓧꓳ-ꓧꓪ ꓪꓴ-ꓢ ꓠꓴ ꓡꓰ ꓐꓯˍ ꓟ ꓚꓱ ꓘꓶꓽ ꓕꓱ ꓟ ꓠꓽ ꓠꓲ ꓠꓴ ꓟꓽ ꓢꓷꓸ ꓟ ꓚꓱ ꓘꓶꓽ ꓐꓯˍ ꓟ ꓕꓱ ꓟ ꓮꓸ ꓫꓵ ꓥ ꓐꓯ ꓢꓲ ꓠꓲ ꓡꓯꓼ ꓫꓵ ꓪꓽ ꓘꓴ ꓠꓬꓲˍ ꓥ꓿ ꓖꓳ ꓕꓯ ꓢꓸ ꓠꓯ ꓟꓶꓽ ꓘꓶꓽ ꓕꓽ ꓕꓲ ꓧꓶꓸ ꓔꓲ ꓬꓲ ꓡꓰ ꓡꓳ ꓗꓸ ꓓꓽ ꓟ ꓟ ꓥꓪ ꓒ ꓕꓲ ꓟ ꓗꓪ ꓬꓲꓻ ꓙꓬ ꓡꓳ ꓟ ꓕꓱ ꓡꓰ ꓣꓵꓻ ꓡ ꓝꓲ ꓫꓵꓽ ꓡꓯꓼ ꓫꓵ ꓬꓲ ꓡꓰ ꓬꓲꓼ ꓟꓬ ꓖꓶˍ꓿ ꓖꓳ ꓟ ꓑꓶꓸ ꓓꓴ ꓠꓲ ꓬꓰ-ꓧꓳ-ꓧꓪ ꓪꓴ-ꓢ ꓔꓯ ꓡꓯꓼ ꓫꓵ ꓬꓲ ꓔꓯ ꓓꓰꓽ ꓗꓷ ꓕꓽ ꓠꓽ ꓠꓲ ꓮ ꓡꓲ ꓬꓰ ꓐꓯ ꓕꓽ ꓕꓲ ꓜ ꓖꓴ ꓡꓱꓸꓼ ꓗꓪ ꓬꓲ ꓡꓰ ꓖꓶ ꓡ ꓟ ꓒꓴ ꓗꓪ ꓙꓳ ꓢꓴ ꓡꓰ ꓣꓳ ꓡꓰ ꓠꓲ ꓓꓰꓽ ꓚꓳ ꓟꓽ ꓛꓲ ꓠ ꓪꓴ-ꓢ ꓡꓰ ꓙ ꓖꓴ ꓒꓵꓽ ꓟ ꓮꓽ ꓙꓵ ꓙꓽ ꓖꓶ ꓖꓶ ꓢꓲ ꓠꓬꓲ ꓣꓳ ꓣꓱꓽ ꓬꓯꓼ ꓟ ꓮꓽ ꓙꓵ ꓠꓴ ꓟꓽ ꓢꓷꓸ ꓟ ꓚꓵ ꓘꓶꓽ ꓥꓪ ꓬꓲ ꓫꓱꓽ ꓟꓸ ꓖꓶ ꓓꓴ ꓥ ꓐꓯˍ ꓟ ꓡꓰ ꓐꓰ ꓕꓲ ꓡꓬ ꓚꓵ ꓘꓶꓽ ꓖꓳ ꓟ ꓠꓽ ꓠꓲ ꓚꓵ ꓚꓵ ꓔꓲ ꓥꓪ ꓐꓱ ꓶ ꓠꓽ ꓠꓲ ꓗ ꓒꓱꓼ ꓡ ꓗꓷꓳ꓿ ꓖꓳ ꓟ ꓑꓶꓸ ꓓꓴ ꓠꓲ ꓠꓲꓸ ꓟꓲ ꓥꓪ ꓐꓯ ꓘꓶ ꓕꓲ ꓕꓲ ꓘꓶꓽ ꓟ ꓔꓯ ꓢꓳ ꓥꓳ ꓢꓯꓸ ꓠꓴ ꓟ ꓠꓲꓹ ꓫꓵ ꓥ ꓐꓯ ꓔ ꓟꓶ ꓥ꓿ ꓣꓳ ꓠꓲꓹ ꓘꓴ ꓢꓯꓼ ꓕꓱ ꓟ ꓔꓯ ꓬꓲ ꓧꓳꓽ ꓧꓪꓽ ꓖꓽ ꓙꓬ ꓗꓪ ꓮ ꓕꓽ ꓘꓴ ꓛꓲ ꓕꓽ ꓬꓲ ꓡꓰ ꓟꓽ ꓬꓰ ꓡ ꓟ ꓟꓵꓽ ꓕꓲ ꓫꓵꓹ ꓟꓽ ꓙꓳ ꓐꓯ ꓓꓴ ꓟ ꓔꓯ ꓡꓯꓼ ꓫꓵ ꓢꓯꓼ ꓖꓶ ꓠꓲꓹ ꓫꓵˍ ꓥ꓿ ꓟꓴ ꓖꓪ 34 ꓕꓱ 6 ꓝꓲ ꓞꓳ ꓢ ꓡꓰ ꓘꓴ ꓓꓰꓽ ꓗꓷ ꓠꓬ ꓬꓲ ꓧꓳꓽ ꓧꓪꓽ ꓑ ꓙꓽ ꓗꓷꓳ꓿ ꓢ ꓟ ꓮꓽ ꓙꓵ ꓗꓪ ꓚꓬꓴ ꓓꓳ ꓡ ꓥꓳ ꓕꓲ ꓐꓯ ꓖꓳ ꓟ ꓑꓶꓸ ꓓꓴ ꓠꓲ ꓣꓳ ꓠꓽ ꓠꓲ ꓥꓪ ꓠꓽ ꓠꓲ ꓦ ꓗꓪ ꓞꓳ ꓫꓸ ꓥ ꓟ ꓬꓰ ꓧꓳꓽ ꓧꓪꓽ ꓪꓴ-ꓢ ꓥꓪ ꓠꓴ ꓔꓯ ꓢꓷꓸ ꓟꓽ ꓕꓲ ꓡꓰˍ ꓟ ꓮ ꓡꓲ ꓕꓲ ꓫꓵꓽ ꓟ ꓥ ꓐꓯ ꓢꓲ ꓠꓲ ꓬꓰ ꓧꓳꓽ ꓧꓪꓽ ꓪꓴ-ꓢ ꓔꓯ ꓡꓯꓼ ꓫꓵ ꓘꓴ ꓓꓰꓽ ꓗꓷ ꓕꓯ ꓬꓲ ꓡꓰ ꓣꓳ ꓐꓴ ꓔꓯ ꓚꓬꓴ ꓓꓳ ꓖꓶ ꓢꓲ ꓠꓬꓲ ꓬꓲ ꓠꓯꓸꓼ ꓗꓪ ꓣꓳ ꓐꓴ ꓔꓯ ꓡꓯꓼ ꓫꓵ ꓕꓶꓻ ꓡꓰ ꓝꓲˍ ꓥꓳ ꓐꓰ ꓡꓯꓼ ꓫꓵ ꓢꓯꓼ ꓖꓶ ꓠꓲꓹ ꓫꓵˍ ꓡꓳ꓿ ꓐꓯ ꓟꓴ ꓫꓬꓹ ꓒ 16 ꓕꓱ 28 ꓝꓲꓸ ꓗꓪ ꓠꓬ ꓢ-ꓟꓴ-ꓢꓳ-ꓠ ꓘꓴ ꓓꓰꓽ ꓢꓯꓼ ꓐꓯ ꓢꓲ ꓠꓲ ꓐꓯ ꓠꓲꓹ ꓫꓵˍ ꓥ꓿ ꓢ-ꓟꓴ-ꓢꓳ-ꓠ ꓕꓲ ꓛꓲ ꓣꓳ ꓟ ꓠꓽ ꓠꓲ ꓪꓴ-ꓢ ꓡꓰ ꓬꓲ ꓔꓯ ꓠꓻ-ꓢꓲ-ꓡꓲ ꓬꓰ ꓔ ꓥ ꓟꓲ ꓬꓲ ꓠꓬ ꓬꓲ ꓧꓳꓽ ꓧꓪꓽ ꓪꓴ-ꓢ ꓬꓲ ꓐꓯ ꓘꓶꓽ ꓔꓯ ꓟꓽ ꓠ ꓠꓹ ꓟ ꓤꓲ ꓦꓬꓼ ꓠꓬꓲ ꓗꓷ ꓡꓰˍ ꓕꓯ ꓬꓲ ꓔꓯ ꓠꓽ ꓠꓲ ꓟꓬ ꓢꓶꓽ ꓡꓰ ꓮꓽ ꓙꓵ ꓗꓳꓸ ꓗꓷ ꓖꓴ꓾ ꓪꓴꓸ ꓓꓵ ꓡꓰ ꓮꓽ ꓙꓵ ꓛꓳꓹ ꓗꓷ ꓖꓴ꓿ ꓪꓴꓸ ꓔ ꓠꓽ ꓠꓲ ꓢ-ꓟꓴ-ꓢꓳ-ꓠ ꓟꓸ ꓟꓲ ꓕꓱ ꓟ ꓠꓽ ꓠꓲ ꓐꓯ ꓟꓽ ꓐꓯ ꓡꓰ ꓮꓽ ꓙꓵ ꓢꓴ ꓢꓷꓸˍ ꓟ ꓥ꓿ ꓪꓴꓸ ꓔ ꓠꓽ ꓠꓲ ꓪꓴꓸ ꓡꓰ ꓗꓹ ꓬꓰ ꓓꓴ ꓟ ꓦꓬꓼ ꓠꓬꓲ ꓗꓪ ꓠꓽ ꓠꓲ ꓡꓳꓹ ꓬꓰ ꓕꓲ ꓕꓲ ꓕꓳ ꓠꓽ ꓥ ꓠꓽ ꓥ ꓤꓲ ꓦꓬꓼ ꓠꓬꓲ ꓟ ꓕꓱ ꓡꓰ ꓡꓳꓹ ꓬꓰ ꓥꓳ ꓐꓯ ꓢꓲ ꓓꓰ ꓟꓶ ꓥ꓿ ꓪꓴꓸ ꓡꓰ ꓬꓰ ꓠꓬꓹ ꓓꓴ ꓟ ꓦꓬꓼ ꓠꓬꓲ ꓗꓪ ꓠꓽ ꓠꓲ ꓢ-ꓟꓴ-ꓢꓳ-ꓠ ꓪꓽ ꓘꓴ ꓢꓲ ꓠꓬ ꓡꓰ ꓐꓯˍ ꓐꓯ ꓔ ꓟꓳꓻ ꓡꓳꓹ ꓬꓰ ꓟ ꓬꓰ ꓧꓳꓽ ꓧꓪꓽ ꓪꓴ-ꓢ ꓥꓪ ꓔꓯ ꓕꓽ ꓟꓲ ꓡꓰ ꓥꓪ ꓟꓬ ꓢꓲꓽ ꓠꓬꓲꓽ ꓐꓽ ꓡꓱꓸꓼ ꓗꓳꓸ ꓢꓴ ꓩꓲ-ꓡꓲ-ꓫꓲ ꓡ ꓞꓳ ꓔꓯ ꓪꓽ ꓞꓳ ꓚꓱꓹ ꓠꓹ ꓟ ꓥꓪ ꓔꓯ ꓢꓯꓼ ꓙꓳ ꓡ ꓝꓲ ꓡꓯ ꓐꓰ ꓬꓰ ꓧꓳꓽ ꓧꓪꓽ ꓪꓴ-ꓢ ꓠꓯꓸꓼ ꓗꓪ ꓬꓲ ꓘꓴ ꓓꓰꓽ ꓟ ꓢꓯꓼ ꓕꓳ ꓟ ꓬꓰ ꓧꓳꓽ ꓧꓪꓽ ꓔꓯ ꓘꓴ ꓓꓰꓽ ꓗꓷꓳ꓿ ꓖꓳ ꓕꓯ ꓬꓰ ꓧꓳꓽ ꓧꓪꓽ ꓪꓴ-ꓢ ꓡꓰ ꓬꓲ ꓔꓯ ꓢꓯꓼ ꓙꓳ ꓬꓲꓼ ꓡ ꓝꓲ ꓢꓲ ꓠꓬꓲ ꓢꓯꓼ ꓓꓽ ꓟ ꓖꓶ ꓗꓷ ꓟ ꓑꓶꓸ ꓓꓴ ꓠꓲ ꓬꓲ ꓢꓯꓸ ꓔꓬ ꓕꓯ ꓢꓰꓼ ꓟ ꓕꓯꓽ ꓢ ꓠꓬ ꓫꓵꓻ ꓟ ꓦꓬꓼ ꓠꓬꓲ ꓗꓪ ꓢꓰꓼ ꓗꓷ ꓟ ꓟꓬꓽ ꓡꓳ ꓕꓱ ꓡꓱ ꓐꓯ꓿ ꓖꓳ ꓟ ꓑꓶꓸ ꓓꓴ ꓠꓲ ꓫꓸ ꓟ ꓙꓵꓻ ꓗꓪ ꓮ ꓡꓲ ꓫꓵꓽ ꓔꓳꓹ ꓜꓳꓽˍ ꓟꓲ ꓬꓲ ꓧꓳꓽ ꓧꓪꓽ ꓔꓯ ꓘꓴꓸ ꓓꓰꓽˍ ꓕꓯ ꓬꓲ ꓡꓰ ꓮ ꓡꓲ ꓥ ꓟꓲ ꓟꓽ ꓓꓽ ꓔꓳꓹ ꓟꓽ ꓬꓰ ꓖꓶ ꓡ ꓐꓯ ꓓꓳ ꓟ ꓢ-ꓟꓴ-ꓢꓳ-ꓠ ꓔꓯ ꓥ ꓟꓲ ꓬꓲ ꓘꓴ ꓓꓰꓽ ꓘꓶꓽ ꓔꓯ ꓪꓴ-ꓢ ꓡꓰ ꓠ ꓠꓹ ꓗꓷꓳ꓿ 1 ꓢ-ꓟꓴ-ꓬꓲ ꓕꓳ ꓶ 1 ꓕꓱ 10 ꓝꓲꓸ ꓗꓪ ꓐꓰ 11 ꓝꓲꓸ ꓗꓪ ꓡꓳꓸ ꓠꓬꓹ ꓕꓯ ꓧ-ꓠ ꓪꓽ ꓘꓴ ꓘꓶꓽ ꓙꓳˍ ꓡꓳ꓿ ꓧ-ꓠ ꓕꓲ ꓕꓲ ꓣꓳ ꓟ ꓠꓬ ꓠꓲꓹ ꓟ ꓫꓸ ꓠꓬꓲ ꓬꓰ ꓧꓳꓽ ꓧꓪꓽ ꓪꓴ-ꓢ ꓟꓲꓽ ꓙꓬ ꓗꓪ ꓓꓰꓽ ꓗꓸ ꓕꓯ ꓪꓵꓽ ꓘꓶꓽ ꓡꓰ ꓮꓸ ꓫꓵˍ ꓟꓲ ꓬꓰ ꓐ ꓡ ꓟ ꓟꓯꓼ ꓜꓴ ꓬꓰ ꓧꓳꓽ ꓧꓪꓽ ꓪꓴ-ꓢ ꓳ꓾ ꓠꓴ ꓚꓳ ꓟ ꓥꓪ ꓢꓸ ꓙꓵˍ ꓟ ꓔꓯ ꓔꓱꓹ ꓠꓬꓲ ꓖꓶ ꓡꓯ꓾ ꓟꓽ ꓟꓲ ꓡꓲ ꓡꓲ ꓥꓪ ꓔꓯ ꓤ ꓕꓲ ꓣꓳ ꓖꓶ ꓡꓯ ꓐꓯ ꓢꓲ ꓬꓲ ꓓꓰꓽˍ ꓥ꓿ ꓖꓳ ꓕꓯ ꓠꓽ ꓠꓲ ꓬꓰ ꓧꓳꓽ ꓧꓪꓽ ꓪꓴ-ꓢ ꓔꓯ ꓬꓲ ꓡꓰ ꓕꓲ ꓠꓲꓹ ꓟ ꓡꓱꓸꓼ ꓓꓰꓽˍ ꓟ ꓑꓶꓸ ꓓꓴ ꓠꓲ ꓬꓰ ꓧꓳꓽ ꓧꓪꓽ ꓪꓴ-ꓢ ꓡꓰ ꓬꓲ ꓔꓯ ꓢꓸ ꓟꓳꓻ ꓬꓰ ꓖꓶ ꓗꓷ ꓓꓴ ꓟ ꓥ ꓪ꓿ ꓠꓲꓹ ꓠꓴ ꓟ ꓫꓵꓽ ꓤ ꓧꓪ ꓤ ꓐꓴ꓿ ꓖꓳ ꓟ ꓐꓯ ꓘꓶꓽ ꓔꓯ ꓣꓳ ꓐꓴ ꓡꓯꓼ ꓫꓵ ꓢꓳ ꓠꓬꓹ ꓕꓽ ꓟ ꓥ꓿ ꓓꓰꓽˍ ꓟ ꓓꓰꓽ ꓘꓶꓽ ꓕꓱ ꓟ ꓠꓽ ꓠꓲ ꓠꓴ ꓠꓲꓹ ꓟ ꓚꓰ ꓗꓪ ꓚꓳ ꓓꓰꓽˍ ꓟ ꓘꓶꓽ ꓮꓽ ꓙꓵ ꓔꓯ ꓠꓽ ꓠꓲ ꓬꓰ ꓧꓳꓽ ꓧꓪꓽ ꓪꓴ-ꓢ ꓟ ꓠꓸ ꓠꓹ ꓖꓶ ꓟ ꓕꓲ ꓘꓶꓽ ꓡꓰ ꓟꓽ ꓙꓳ꓿ ꓮ ꓡꓲ ꓥ ꓟꓲ ꓬꓲ ꓡꓰ ꓠ ꓠꓹ ꓖꓶˍ ꓥ꓿ ꓖꓳ ꓟ ꓑꓶꓸ ꓓꓴ ꓠꓲ ꓢ-ꓟꓴ-ꓬꓰ ꓤꓶꓻ ꓦꓬꓼ ꓠꓬꓲ ꓠꓯꓸꓼ ꓗꓪ ꓪꓴ-ꓢ ꓡꓰ ꓬꓲ ꓟꓹ ꓟ ꓪꓽ ꓘꓴ ꓘꓶꓽ ꓔꓯ ꓠ ꓠꓹ ꓖꓶ ꓗꓷ ꓟ ꓑꓶꓸ ꓓꓴ ꓠꓲ ꓬꓲ ꓠꓲ ꓟꓷꓽ ꓠꓷꓹ ꓝꓸ ꓒ ꓡꓰ ꓬꓰ ꓟꓽ ꓥ꓾ ꓪ ꓔꓲ ꓡꓰ ꓬꓰ ꓪꓴꓸ ꓔ ꓬꓲ ꓬꓲ ꓮꓽ ꓟꓬꓹ ꓫꓵꓽ ꓗꓪ ꓪꓴ-ꓢ ꓟꓵꓽ ꓗꓪ ꓣꓱꓽ ꓙ ꓗꓷ ꓓꓴ ꓟ ꓥꓳ ꓐꓯ ꓓꓴ ꓟ ꓕꓱ ꓗꓪ ꓚꓳ ꓢꓷ ꓪ ꓓꓻ ꓡꓳ꓿ ꓝꓮꓲ ꓢꓲ ꓠꓬꓲ ꓬꓳ-ꓠ 2 ꓕꓱ 10 ꓝꓲꓸ ꓗꓪ ꓠꓽ ꓠꓲ ꓬꓳ-ꓠ ꓪꓽ ꓘꓴ ꓘꓶꓽ ꓔꓯ ꓟꓳ ꓖꓳ ꓗꓸ ꓠꓯꓸ ꓬꓰ ꓧꓳꓽ ꓧꓪꓽ ꓡꓰ ꓥꓪ ꓔꓯ ꓕꓵꓼ ꓪꓽ ꓖꓶ ꓗꓷ ꓢꓲ ꓠꓬꓲ ꓥꓪ ꓡꓰ ꓬꓳ-ꓠ ꓔꓯ ꓟꓲ ꓜꓴ ꓗꓪ ꓒꓰꓼ ꓓꓳ ꓗꓷꓳ ꓕꓲ ꓐꓯ꓿ ꓬꓳ-ꓠ ꓬꓰ ꓧꓳꓽ ꓧꓪꓽ ꓪꓴ-ꓢ ꓔꓯ ꓟꓽ ꓠ ꓠꓹ ꓗꓷ ꓢꓲ ꓛꓰꓹ ꓬꓰ ꓗꓷˍ ꓟꓲ ꓥꓪꓸ ꓦꓰꓽ ꓛꓵꓽ ꓗꓪ ꓚꓳ ꓓꓵꓽ ꓙꓽ ꓒꓳꓹ ꓬꓲꓼ ꓡ ꓕꓯ ꓬꓰ ꓧꓳꓽ ꓧꓪꓽ ꓪꓴ-ꓢ ꓡꓰ ꓬꓲ ꓐꓯ ꓘꓶꓽ ꓔꓯ ꓠ ꓠꓹ ꓖꓶ ꓢꓲ ꓠꓲ ꓥꓪꓸ ꓦꓰꓽ ꓟ ꓗꓪ ꓚꓳ ꓬꓲ ꓔꓯ ꓒꓲꓼ ꓓꓳ ꓗꓷ ꓟ ꓥꓳ ꓕꓱ ꓡꓰ ꓣꓳ ꓐꓴ ꓢꓷꓸ ꓓꓴ ꓟ ꓥ ꓪ꓿ ꓖꓳ ꓟ ꓡꓰ ꓐꓰ ꓬꓳ-ꓠ 3 ꓕꓱ 1 ꓝꓲꓸ ꓗꓪ ꓚꓳ 10 ꓝꓲꓸ ꓗꓪ ꓡꓳꓸ ꓠꓬꓲ ꓕꓽ ꓠꓽ ꓠꓲ ꓬꓲ ꓓꓵꓽ ꓙꓽ ꓒꓳꓹ ꓬꓲꓼ ꓡ ꓗꓸ ꓠꓯꓸ ꓬꓳ-ꓠ ꓕꓲ ꓕꓲ ꓣꓳ ꓟ ꓠꓬ ꓠꓲ-ꓠꓲ-ꓪꓰ ꓗꓪ ꓙꓰ ꓢꓲ ꓠꓬꓲ ꓠꓴ ꓪꓽ ꓓꓵꓽ ꓙꓽ ꓒꓳꓹ ꓬꓲꓼ ꓡꓯ꓿ ꓮ ꓟꓶ 40 ꓦꓬꓼ ꓕꓽ ꓠꓽ ꓠꓲ ꓠꓲ-ꓠꓲ-ꓪꓰ ꓕꓱ ꓟ ꓔꓯ ꓬꓰ ꓧꓳꓽ ꓧꓪꓽ ꓪꓴ-ꓢ ꓡꓰ ꓐꓯ ꓟꓴ ꓘꓶꓽ ꓓꓴ ꓬꓳ ꓕꓲ ꓐꓯ ꓖꓶ꓿ ꓪ ꓔꓲ ꓗꓪ ꓐꓰ ꓑ ꓫꓬꓼ ꓐꓰ ꓙꓱꓽ ꓤ ꓮꓽ ꓙꓵ ꓗꓪ ꓮꓽ ꓙꓵ ꓡꓱꓸꓼ ꓠꓬ ꓓꓵꓽ ꓙꓽ ꓒꓳꓹ ꓬꓲꓼ ꓡ ꓟ ꓟꓶ ꓢꓲ ꓬꓰ ꓧꓳꓽ ꓧꓪꓽ ꓪꓴ-ꓢ ꓔꓯ ꓘꓴꓻ ꓓꓰꓽ ꓗꓷ ꓕꓯ ꓠꓲ-ꓠꓲ-ꓪꓰ ꓡꓳ ꓒꓱ ꓮꓽ ꓙꓵ ꓡꓲꓹ ꓗꓷ ꓓꓴ ꓟ ꓥꓳ꓿ ꓖꓳ ꓟ ꓑꓶꓸ ꓓꓴ ꓠꓲ ꓬꓰ ꓧꓳꓽ ꓧꓪꓽ ꓪꓴ-ꓢ ꓔꓯ ꓘꓴꓻ ꓓꓰꓽ ꓢꓴ ꓥ ꓕ ꓑꓳꓸ ꓠꓬ ꓟꓽ ꓟꓶ ꓟꓽ ꓗꓷ ꓡꓰ ꓐꓯ ꓓꓴ ꓟ ꓕꓱ ꓗꓪ ꓚꓳ ꓡꓯꓼ ꓫꓵ ꓣꓳ ꓐꓴ ꓢꓳ ꓟꓶ ꓓꓴ ꓙꓳˍ ꓡꓳ꓿ ꓕꓱ ꓟ ꓠꓽ ꓠꓲ ꓬꓲ ꓪꓴꓸ ꓕꓲ ꓘꓶꓽ ꓥꓳ꓿ ꓠꓬꓲ ꓘꓶꓽ ꓠꓽ ꓠꓲ ꓢꓲ ꓒꓽ ꓡꓰ ꓘꓴꓻ ꓔꓬ ꓟ ꓔꓯ ꓟꓳꓸ ꓢꓳ ꓓꓴ ꓥ ꓪ꓿ ꓢꓲ ꓒꓽ ꓡꓰ ꓠꓬꓲꓸ ꓠꓬꓲ ꓣꓳ ꓐꓴ ꓔꓯ ꓘꓴꓻ ꓔꓬ ꓠꓲ ꓠꓴ ꓟ ꓫꓬꓹ ꓧꓪ ꓐꓴ꓿ ꓟꓴ ꓖꓶ ꓓꓴ ꓕꓳ ꓶ 3 ꓕꓱ 20 ꓝꓲꓸ ꓗꓪ ꓡꓰ ꓐꓯˍ ꓐꓰ ꓠꓬ ꓠꓬꓲ ꓠꓹ ꓥꓪ ꓠꓬ ꓗꓹ ꓘꓶꓽ ꓘꓶꓽ ꓗꓪ ꓦꓰꓼ ꓢꓲ ꓲꓼ ꓔꓬ ꓡꓳ꓿ ꓮꓽ ꓟ ꓥ ꓟꓲ ꓥꓪ ꓢꓯꓼ ꓑ ꓤ ꓢꓲ ꓗꓹ ꓘꓶꓽ ꓒꓴ ꓖꓶ ꓡ ꓠꓬ ꓥꓪ ꓬꓲ ꓔꓯ ꓡ ꓢꓲ ꓬꓲ ꓐꓰ ꓕꓲ ꓪꓺꓼ ꓙ ꓙꓽˍ ꓥꓳ ꓕꓱ ꓡꓱ ꓐꓯˍ꓿ ꓠꓲꓸ ꓟꓲ ꓢꓲ ꓒꓽ ꓬꓰ-ꓢꓴ ꓡꓰ ꓣꓳ ꓐꓴ ꓔꓯ ꓡꓲꓽ ꓡꓲꓽ ꓘꓴ ꓔꓬ ꓥ ꓠꓲꓹ ꓠꓴ ꓟ ꓫꓬꓹ ꓧꓪ ꓐꓴ꓿ ꓣꓳ ꓗꓹ ꓘꓶꓽ ꓒꓴ ꓠꓹ ꓟ ꓐꓱ ꓶ ꓠꓲꓹ ꓟ ꓗꓹ ꓘꓶꓽ ꓒꓴ ꓠꓹ ꓟ ꓐꓱ ꓶ ꓡꓰ ꓥ꓿ ꓥꓪ ꓠꓽ ꓠꓲ ꓗꓹ ꓘꓶꓽ ꓗꓪ ꓦꓰꓼ ꓢꓲ ꓲꓼ ꓔꓬ ꓟ ꓮꓽ ꓟ ꓥꓪ ꓢꓯꓼ ꓑ ꓤ ꓢꓲ ꓒꓴ ꓖꓶ ꓡ ꓔ ꓠꓽ ꓠꓲ ꓥꓪ ꓬꓲ ꓐꓰ ꓕꓲ ꓪꓺꓼ ꓙ ꓙꓽ ꓓꓴ ꓥꓳ ꓕꓱ ꓡꓱ ꓐꓯˍ꓿ ꓕꓲ ꓧꓪꓹ ꓙꓳ ꓔ ꓠꓽ ꓠꓲ ꓢꓯꓼ ꓙꓳ ꓒ ꓤ ꓖꓴ ꓡꓯꓸ ꓤ ꓕꓲ ꓣꓳ ꓙꓳˍ ꓙꓳ꓿ ꓪꓴꓸ ꓕꓽ ꓬꓲ ꓠꓽ ꓠꓲ ꓮ ꓕꓲ ꓠꓬꓲ ꓙꓳˍ ꓕꓽ ꓥ ꓟꓲꓽ ꓟ ꓟꓽ ꓙꓳ ꓫꓬꓼ ꓠꓲ ꓮ ꓡꓲ ꓐꓯ ꓡꓲ ꓡꓳ ꓑ ꓒ ꓦꓬꓼ ꓟꓲꓽ ꓧꓪ ꓬꓰ ꓓꓴ ꓥ ꓐꓯ ꓢꓲ ꓖꓲ ꓗꓷ ꓕꓽ ꓠꓽ ꓠꓲ ꓪ ꓔꓲ ꓒ ꓬꓲ ꓔꓯ ꓐꓯ ꓙꓳ꓿ ꓠꓴ ꓮꓸ ꓫꓵ ꓬꓰ ꓗꓴ ꓔ ꓥ ꓐꓯ ꓙꓳ꓿ ꓞꓳ ꓐꓳ ꓒꓽꓳ ꓥ ꓠꓽ ꓠꓲ ꓮꓸ ꓫꓵ ꓡꓰ ꓬꓰ ꓗꓴ ꓥ ꓕꓲ ꓐꓯ ꓖꓪ ꓙꓳ ꓤ ꓖꓴ ꓡꓯꓸ ꓒ ꓟ ꓠꓲ ꓳ ꓐꓯ ꓠꓽ ꓠꓲ ꓥ ꓪ ꓠꓴ ꓔꓯ ꓥ ꓠꓲ ꓟꓲꓽ ꓝꓲ ꓓꓴ ꓥ꓿ ꓮꓸ ꓞꓳ ꓕꓲ ꓕꓲ ꓛꓲ ꓟ ꓐꓯ ꓢꓲ ꓠꓲ ꓮꓸ ꓞꓳ ꓟ ꓟꓳꓸ ꓖꓶ ꓢꓲ ꓠꓲ ꓬꓲ ꓔꓯ ꓢꓲ ꓚꓳ ꓘꓶꓽ ꓝꓲ ꓥ ꓙꓳ꓿ ꓮ ꓕꓽ ꓢꓲ ꓚꓳ ꓟ ꓘꓶꓽ ꓝꓲ ꓕꓽ ꓠꓽ ꓠꓲ ꓢꓲꓹ ꓜꓲ ꓟ ꓠꓽ ꓬꓲ ꓪꓴꓸ ꓕꓲ ꓠꓬꓲ ꓟ ꓠꓽ ꓠꓲ ꓞꓲ ꓦꓰꓼ ꓜꓲ ꓘꓶꓽ ꓪ ꓖꓰ ꓐꓷˍ ꓙꓳ꓿ ꓮ ꓕꓽ ꓠꓽ ꓠꓲ ꓞꓳ ꓐꓳ ꓒꓽꓳ ꓥꓪ ꓟꓲꓽ ꓬꓰ ꓓꓴ ꓟ ꓠꓴ ꓟꓳꓻ ꓡꓰ ꓥ ꓠꓽ ꓠꓲ ꓞꓲ ꓦꓰꓼ ꓜꓲ ꓘꓶꓽ ꓪ ꓖꓰ ꓪ ꓫꓬ ꓟ ꓕꓱ ꓥ ꓢꓯꓼ ꓙꓳ ꓐꓯ ꓥꓳ ꓓꓯ ꓥ ꓔꓯ ꓠꓴ ꓪꓽ ꓗꓴꓸ ꓔ ꓠꓴ ꓠꓽ ꓮꓽ ꓔꓳ ꓟꓽ ꓞꓳ ꓬꓰ ꓕꓲ ꓐꓯ ꓙꓳ꓿ ꓮ ꓕꓽ ꓠꓽ ꓠꓲ ꓠꓬꓲ ꓠꓬꓲ ꓕꓲ ꓠꓬꓲ ꓛꓲ ꓕꓽ ꓠꓲ ꓞꓲ ꓥꓪꓽ ꓜꓲ ꓡꓰ ꓘꓶꓹ ꓖꓰ ꓥ ꓙꓳ꓿ ꓢ ꓜꓲ ꓡꓱ ꓣꓳ ꓐꓯ ꓢ ꓜꓲ ꓟ ꓠꓽ ꓠꓲ ꓘꓶꓹ ꓟꓽ ꓪ ꓣꓳ꓿ ꓢ ꓠꓬꓲ ꓕꓲ ꓠꓬꓲ ꓛꓲ ꓡ ꓕꓽ ꓠꓽ ꓠꓲ ꓞꓲ ꓜꓲ ꓤ ꓘꓶꓹ ꓪ ꓙꓳ꓿ ꓮ ꓕꓽ ꓦꓰꓼ ꓜꓲ ꓤ ꓥꓪꓽ ꓜꓲ ꓤ ꓕꓲ ꓗ ꓣꓳ ꓐꓯ ꓮ ꓕꓽ ꓠꓽ ꓠꓲ ꓞꓳ ꓐꓳ ꓒꓽꓳ ꓖꓽ ꓖꓶ ꓡꓯ ꓥꓪ ꓫꓬꓼ ꓟꓽ ꓩꓴ ꓫꓵꓽ ꓟꓽ ꓥ ꓓꓰꓽ ꓡꓰ ꓫꓬꓼ ꓩꓴ ꓥ꓿ ꓥ ꓬꓲ ꓪꓴꓸ ꓕꓲ ꓠꓬꓲ ꓗꓪ ꓡꓰ ꓬꓰ ꓓꓴ ꓟ ꓡꓰ ꓔꓲ ꓥ ꓬꓰ ꓥ ꓪꓴꓽ ꓧꓶ ꓖꓶ ꓟꓽ ꓦ ꓕꓲ ꓔꓲ ꓬꓰ ꓠꓬ ꓥꓳ꓿ ꓳ ꓡꓲ ꓡ ꓐꓯ ꓖꓶ ꓠꓲ ꓮ ꓡꓲ ꓗ ꓬꓯꓼ ꓐꓯ ꓓꓴ ꓟ ꓥ ꓖꓶ ꓚꓬꓹ ꓟꓽ ꓗꓴꓸ ꓟ ꓑꓶꓸ ꓓꓴ ꓥ ꓔꓯ ꓖꓽ ꓖꓶ ꓡꓯ ꓟ ꓕꓲ ꓐꓯ ꓬꓰ ꓙꓳ ꓬꓲ꓿ ꓪꓴꓸ ꓕꓽ ꓠꓽ ꓠꓲ ꓞꓳ ꓐꓳ ꓒ ꓠꓲ ꓬꓲ ꓔꓯ ꓕꓲ ꓫꓵꓽ ꓡꓰ ꓠ ꓠꓬꓲ ꓙꓳ꓿ ꓳ ꓡꓲ ꓐꓯ ꓕꓽ ꓠꓽ ꓠꓲ ꓕꓲ ꓘꓶꓽ ꓟꓸ ꓖꓪ ꓠꓲ ꓤ ꓖꓴ ꓡꓯꓸ ꓒꓽꓳ ꓠꓴ ꓮꓸ ꓞꓳ ꓕꓱ ꓟ ꓔꓯ ꓡꓰ ꓢꓷꓸ ꓪꓯ ꓕꓱ ꓡꓱ ꓐꓯ ꓙꓳ꓿ ꓠꓴ ꓮꓸ ꓞꓳ ꓕꓱ ꓟ ꓡꓰ ꓠꓴ ꓢꓷꓸ ꓪꓯ ꓐꓯ ꓕꓽ ꓠꓽ ꓠꓲ ꓤ ꓖꓴ ꓡꓯꓸ ꓒ ꓕꓱ ꓟ ꓡꓰ ꓐꓯ꓿ ꓳ ꓕꓽ ꓢꓲ ꓓꓵꓽ ꓙꓽ ꓟꓶ ꓡ ꓙꓳ꓿ ꓳ ꓦꓳ ꓥꓳ ꓡꓰ ꓖꓯ ꓥ ꓖꓯ ꓮꓸ ꓞꓳ ꓟꓽ ꓢꓷꓸ ꓢꓷꓸ ꓩꓴ ꓠꓬꓹ ꓧꓪ ꓠꓬ ꓐꓯ ꓡꓰ ꓥꓪ ꓢꓯꓼ ꓪꓽ ꓮꓽ ꓔꓳ ꓞꓳ ꓬꓰ ꓖꓴ ꓪ ꓕꓲ ꓕꓲ ꓠꓬꓲ ꓕꓲ ꓠꓬꓲ ꓢꓯꓼ ꓩꓴ ꓓꓴ ꓟ ꓮꓸ ꓞꓳ ꓕꓱ ꓟ ꓖꓶ ꓢꓷꓸ ꓠ ꓔꓳꓸ ꓫꓬꓼ ꓐꓷˍ ꓕꓱ ꓡꓱ ꓐꓯ ꓚꓰꓼ ꓐꓷˍ ꓙꓳ ꓠꓲꓹ ꓠꓴ ꓟ ꓫꓬꓹ ꓧꓪ ꓐꓴ꓿ ꓳ ꓟ ꓡꓰ ꓐꓰ ꓕꓲ ꓡꓰ ꓥꓳ ꓠꓲꓹ ꓟꓲ ꓪꓴ-ꓢ ꓐꓯ ꓘꓶ ꓔꓯ ꓠꓽ ꓠꓲ ꓣꓳ ꓐꓴ ꓢꓷꓸ ꓡ ꓡꓳ꓿ ꓡꓯꓼ ꓫꓵ ꓣꓱꓽ ꓠ ꓔ ꓠꓲ ꓠꓴ ꓟ ꓫꓬꓹ ꓧꓪ ꓐꓴ꓿ ꓣꓳ ꓐꓴ ꓡꓯꓼ ꓫꓵ ꓟꓽ ꓣꓱꓽ ꓔ ꓠꓬ ꓠꓲ ꓟꓽ ꓢꓷꓸ ꓟ ꓮꓸ ꓞꓳ ꓡꓰ ꓐꓰ ꓗꓹ ꓥ꓿ ꓳ ꓡꓰ ꓮ ꓡꓲ ꓐꓯ ꓐꓯ ꓕꓽ ꓠꓲ ꓠꓬꓲ ꓠꓹ ꓥꓪ ꓠꓽ ꓠꓲ ꓗꓹ ꓘꓶꓽ ꓗꓪ ꓗꓳꓼ ꓗꓳꓼ ꓬꓲꓼ ꓠꓬꓲ ꓫꓬ ꓟꓽ ꓥ꓿ ꓥꓪ ꓢꓯꓼ ꓑ ꓙꓽ ꓢꓲ ꓠꓲ ꓒꓴ ꓖꓶ ꓡ ꓢꓴ ꓕꓲ ꓣꓳ ꓗꓳ ꓡꓳ ꓘꓴꓽ ꓠꓯꓸ ꓪ ꓠꓲ ꓥ ꓓꓴꓽ ꓬꓰ ꓓꓴ ꓥ ꓕꓲ ꓐꓯ ꓙꓳ꓿ ꓙꓳ꓿ ꓪꓴ-ꓢ ꓐꓯ ꓘꓶ ꓟ ꓠꓴ ꓠꓯꓸꓼ ꓗꓪ ꓕꓲ ꓠꓬꓲ ꓡꓰ ꓕꓲ ꓠꓬꓲ ꓟꓽ ꓢꓷꓸ ꓠꓬ ꓟꓽ ꓢꓷꓸ ꓠꓬ ꓥꓳ ꓐꓯ ꓠꓽ ꓠꓲ ꓠꓴ ꓠꓯꓸꓼ ꓗꓪ ꓬꓲ ꓫꓵꓽ ꓬꓲ ꓫꓵꓽ ꓟꓽ ꓒꓵꓽ ꓡ ꓟ ꓑꓶꓸ ꓓꓴ ꓠꓴ ꓗꓹ ꓘꓶꓽ ꓟ ꓟꓽ ꓒꓴ ꓟꓽ ꓙꓲ ꓡ ꓕꓽ ꓠꓽ ꓠꓲ ꓮ ꓡꓲ ꓐꓯ ꓡꓰ ꓠꓲ ꓢꓲ ꓒꓽ ꓬꓰ-ꓢꓴ ꓬꓲ ꓲꓼ ꓔꓬ ꓟ ꓠꓽ ꓠꓲ ꓮꓽ ꓔꓳ ꓲꓼ ꓞꓳ ꓡ ꓥ꓿ ꓖꓳ ꓟ ꓑꓶꓸ ꓓꓴ ꓠꓲ ꓮꓸ ꓞꓳ ꓟꓽ ꓢꓲ ꓢꓲ ꓕꓲ ꓠꓬꓲ ꓡꓰ ꓕꓲ ꓠꓬꓲ ꓟꓲꓽ ꓬꓰ ꓥꓳ ꓐꓯ ꓠꓽ ꓠꓲ ꓣꓳ ꓢꓯꓼ ꓢꓲ ꓮꓽ ꓔꓳ ꓞꓳ ꓬꓰ ꓥ ꓐꓯ ꓪꓽ ꓡꓰ ꓔꓲ ꓣꓳ ꓪꓴ-ꓢ ꓐꓯ ꓘꓶ ꓔꓯ ꓑ ꓙꓽ ꓕꓲ ꓖꓼ ꓟ ꓥ ꓡꓯꓼ ꓫꓵ ꓡꓯꓼ ꓫꓵ ꓣꓱꓽ ꓬꓰ ꓡꓯꓼ ꓫꓵ ꓡꓯꓼ ꓫꓵ ꓣꓱꓽ ꓬꓰ ꓕꓽ ꓢꓲ ꓠꓲ ꓣꓳ ꓠꓯꓸꓼ ꓗꓪ ꓕꓯ ꓟ ꓪꓴ-ꓢ ꓐꓯ ꓘꓶ ꓒꓬꓱꓼ ꓡ ꓥ ꓠꓲ ꓠꓴ ꓟ ꓫꓬꓹ ꓧꓪ ꓐꓴ ꓜꓽ ꓖꓴ ꓡꓯꓸ ꓒ ꓡꓰ ꓐꓰ ꓮ ꓠꓬ ꓗꓪ ꓛꓲ ꓢꓯꓼ ꓙꓳˍ ꓟꓲ ꓮꓸ ꓞꓳ ꓟꓽ ꓢꓷꓸ ꓕꓽ ꓠꓽ ꓠꓲ ꓮꓽ ꓔꓳ ꓞꓳ ꓬꓰ꓿ ꓖꓳ ꓟ ꓡꓰ ꓐꓰ ꓕꓲ ꓡꓬ ꓪꓴ-ꓢ ꓐꓯ ꓘꓶ ꓮ ꓟꓬ ꓢꓷꓸ ꓔ ꓐꓯ ꓡꓰ ꓠꓴ ꓟꓽ ꓣꓱꓽ ꓥꓳ ꓐꓯ ꓠꓴ ꓐꓱ ꓶ ꓙꓲ ꓖꓴ ꓟꓽ ꓙꓳ ꓕꓱ ꓡꓱ ꓗꓷ ꓡ ꓚꓰꓼ ꓐꓷˍ ꓠꓲ ꓠꓴ ꓟ ꓫꓬꓹ ꓧꓪ ꓐꓴ꓿ 1 ꓢ-ꓟꓴ-ꓬꓲ ꓕꓳ ꓶ 3 ꓕꓱ 4 ꓝꓲꓸ 10 ꓝꓲꓸ ꓗꓪ ꓡꓳꓸ ꓠꓬꓲ ꓕꓯ ꓬꓰ-ꓧꓳ-ꓧꓪ ꓡꓰ ꓢ-ꓟꓴ-ꓬꓲ ꓔꓯ ꓘꓴˍ ꓡꓳ꓿ ꓮ ꓕꓽ ꓮ ꓡꓲ ꓐꓯ ꓖꓶ ꓐꓯ ꓠꓬ ꓥꓪ ꓕ ꓔꓬ ꓡꓳ ꓐꓰ ꓒꓳꓹ ꓖꓶ ꓗꓷꓳ꓿ ꓢ-ꓟꓴ-ꓬꓲ ꓤ ꓠꓱ ꓐꓲ ꓐꓬ ꓔ ꓕꓽ ꓕꓲ ꓠꓬꓲ ꓗꓪ ꓝꓳ ꓡꓰ ꓢ-ꓟꓴ-ꓬꓲ ꓠꓬ ꓮꓽ ꓘꓶꓸ ꓟꓸ ꓠꓸ ꓟ ꓤ ꓠꓱ ꓥ ꓟ ꓑꓶꓸ ꓓꓴ ꓠꓲ ꓬꓲ ꓔꓯ ꓬꓰ-ꓧꓳ-ꓧꓪ ꓪꓴ-ꓢ ꓡꓰ ꓘꓴˍ ꓡꓳ꓿ ꓕꓲ ꓧꓪꓹ ꓟꓽ ꓞꓲ ꓠꓬꓲꓽ ꓧꓪꓹ ꓢ ꓧꓪꓹ ꓗꓪ ꓛꓲ ꓬꓲ ꓔꓯ ꓘꓴˍ ꓥ꓿ ꓪꓴꓸ ꓕꓽ ꓬꓲ ꓮ ꓡꓲ ꓐꓯ ꓥꓪ ꓕ ꓔꓬ ꓡꓳ꓾ ꓥꓪ ꓕ ꓔꓬ ꓡꓳ ꓐꓯ ꓖꓶ꓿ ꓖꓳ ꓟ ꓡꓰ ꓐꓰ ꓕꓲ ꓡꓬ ꓠꓲꓸ ꓟꓲ ꓠꓴ ꓐꓰ ꓥꓪ ꓔꓯ ꓘꓴ ꓔꓬ ꓥ꓿ ꓠꓴ ꓮ ꓡꓲ ꓕꓲ ꓫꓵꓽ ꓟ ꓠꓲ ꓒꓳꓹ ꓖꓶˍ ꓐꓯ꓿ ꓠꓴ ꓬꓲ ꓟꓬꓱ ꓞꓶꓻ ꓢꓲ ꓘꓴ ꓡ ꓟ ꓦꓬꓼ ꓠꓬꓲ ꓗꓪ ꓘꓴ ꓔꓬ ꓟ ꓗꓪ ꓠꓴ ꓮ ꓡꓲ ꓕꓲ ꓫꓵꓽ ꓟ ꓠꓲ ꓦ ꓥꓪ ꓕ ꓔꓬ ꓡꓳ ꓐꓯ ꓐ ꓡ ꓥ꓿ ꓳꓸ ꓟ ꓔꓯ ꓣꓳ ꓐꓴ ꓡꓯꓼ ꓫꓵ ꓓꓵꓽ ꓙ ꓠꓬꓲ ꓡꓯ꓿ ꓢ-ꓟꓴ-ꓬꓲ ꓤ ꓤ ꓕꓲ ꓣꓳ ꓟ ꓠꓽ ꓠꓲ ꓬꓲ ꓔꓯ ꓢ ꓘꓪ ꓘꓴ ꓡ ꓕꓯ ꓦ ꓥꓪ ꓕ ꓔꓬ ꓡꓳ ꓬꓲ ꓒꓳꓹ ꓖꓶ ꓐ ꓡ꓿ ꓮꓸ ꓫꓵ ꓑꓶꓸ ꓓꓴ ꓥ꓾ ꓪꓴ-ꓢ ꓬꓲ ꓦ ꓬꓲ ꓠꓯꓸꓼ ꓗꓪ ꓔꓬ ꓟ ꓑꓶꓸ ꓓꓴ ꓜꓽ ꓜꓽ ꓟ ꓤ ꓠꓱ ꓥ ꓟ ꓑꓶꓸ ꓓꓴ ꓠꓬꓲ ꓬꓲ ꓡꓯꓼ ꓫꓵ ꓒꓳꓹ ꓖꓶ ꓐ ꓡ ꓡꓳ꓿ ꓖꓳ ꓟ ꓡꓰ ꓐꓰ ꓕꓲ ꓡꓬ ꓠꓲꓸ ꓟꓲ ꓣꓳ ꓐꓴ ꓔꓯ ꓬꓰ-ꓢꓴ ꓙꓲ-ꓢꓴ ꓘꓴ ꓔꓬ ꓡꓳ꓿ ꓥꓪ ꓗꓹ ꓘꓶꓽ ꓲ ꓠꓬꓹ ꓟ ꓥ ꓐꓯ꓾ ꓥꓪ ꓢꓯꓼ ꓑ ꓙꓽ ꓕ ꓥꓳ ꓠꓲ ꓥꓪ ꓔꓯ ꓗꓹ ꓘꓶꓽ ꓒꓴ ꓡ ꓥꓳ ꓐꓯ꓾ ꓥꓪ ꓓꓵꓽ ꓢꓲ ꓕꓲ ꓪꓺꓼ ꓙꓽ ꓙꓽ ꓓꓴ ꓥ ꓐꓯ꓿ ꓖꓳ ꓟ ꓑꓶꓸ ꓓꓴ ꓠꓲ ꓢꓲ ꓒꓽ ꓬꓰ-ꓢꓴ ꓙꓲ-ꓢꓴ ꓐꓰ ꓠꓴ ꓕꓲ ꓪꓺꓼ ꓔꓬ ꓠꓲꓹ ꓫꓵˍ ꓟ ꓠꓲꓹ ꓟ ꓙꓳ꓿ ꓟꓽ ꓥ ꓥꓳ ꓐꓯ ꓠꓽ ꓠꓲ ꓟꓽ ꓥ ꓐꓰ ꓓꓵꓽ ꓙꓽ ꓟꓶ꓿ ꓕꓱ ꓟ ꓠꓽ ꓠꓲ ꓟꓲ ꓔꓯ ꓟꓲ ꓙꓽ ꓖꓶ ꓙꓽ ꓐꓯ ꓓꓴ ꓟ ꓮ ꓡꓲ ꓕꓲ ꓣꓳ ꓟ ꓔꓯ ꓡꓰ ꓲꓼ ꓔꓬ ꓥ ꓠꓲ ꓠꓴ ꓟ ꓫꓬꓹ ꓧꓪ ꓐꓴ꓿ ꓪꓴ-ꓢ ꓐꓯ ꓘꓶ ꓠ ꓠꓹ ꓠꓹ ꓟ ꓐꓱ ꓶ ꓲꓼ ꓔꓬ ꓥ꓾ ꓫꓱꓸ ꓖꓶ ꓠꓹ ꓟ ꓐꓱ ꓶ ꓥ꓾ ꓫꓱꓸ ꓤ ꓟꓲꓽ ꓬꓰ ꓠꓹ ꓟ ꓐꓱ ꓶ ꓥ꓾ ꓪꓽ ꓘꓴ ꓠꓹ ꓟ ꓐꓱ ꓶ ꓥ꓾ ꓮꓽ ꓟꓬꓸ ꓫꓵꓽ ꓗꓪ ꓣꓳ ꓐꓴ ꓔꓯ ꓲꓼ ꓔꓬ ꓥ ꓐꓯ ꓢꓲ ꓠꓬꓲ ꓡꓯꓼ ꓫꓵ ꓕꓲ ꓢꓯꓼ ꓖꓶ ꓠꓲꓹ ꓫꓵˍ ꓡꓳ꓿ ꓟ-ꓕꓲ 11 ꓕꓱ 28 ꓝꓲˍ ꓐꓰ 30 ꓝꓲ ꓗꓪ ꓡꓰ ꓐꓯ꓾ ꓢꓯꓼ ꓕꓵꓼ ꓪꓴꓽ ꓧꓶ ꓢꓲ ꓶꓻ ꓡꓲ ꓓꓽ ꓟ ꓟꓯꓼ ꓢꓴ ꓐꓴ ꓥꓪ ꓔꓯ ꓔꓯ ꓡꓯ꓿ ꓥꓪ ꓡꓰ ꓠꓴ ꓪꓽ ꓔꓯ ꓪꓴꓽ ꓧꓶ ꓠꓽ ꓝꓸ ꓥꓳ ꓕꓱ ꓡꓱ ꓐꓯˍ꓿ ꓖꓳ ꓟ ꓑꓶꓸ ꓓꓴ ꓠꓲ ꓢꓯꓼ ꓕꓵꓼ ꓪꓴꓽ ꓧꓶ ꓢꓲ ꓠꓬꓲ ꓶꓻ ꓡꓲꓽ ꓓꓽ ꓟ ꓟꓯꓻ ꓔꓬ ꓢꓴ ꓕꓱ ꓐꓯˍ꓿ ꓖꓳ ꓟ ꓑꓶꓸ ꓓꓴ ꓠꓲꓸ ꓟꓲ ꓣꓳ ꓠꓽ ꓠꓲ ꓮꓽ ꓘꓶꓸ ꓢꓯꓼ ꓕꓵꓼ ꓔꓬ ꓟꓲ ꓶꓻ ꓡꓲꓽ ꓓꓽ ꓟ ꓡꓰ ꓐꓰ ꓣꓳ ꓔꓯ ꓟꓯꓻ ꓕꓽ ꓥ ꓠꓴ ꓕꓲ ꓦꓲ ꓢꓴ ꓠꓽ ꓠꓲ ꓕꓲ ꓬꓲ ꓝꓲ ꓟ ꓠꓽ ꓠꓲ ꓶꓻ ꓡꓲꓽ ꓓꓽ ꓟ ꓟꓳꓻ ꓪ ꓡꓰ ꓥ꓿ ꓮ ꓟꓶ ꓗꓳꓸ ꓡ ꓟ ꓠꓬꓲꓽ ꓢ ꓦ ꓚꓳ ꓬꓰ ꓶꓻ ꓡꓲꓽ ꓓꓽ ꓟ ꓡꓯꓼ ꓙꓰ ꓟ ꓔꓳꓹ ꓛꓵꓽ ꓢꓲ ꓮꓽ ꓘꓶꓸ ꓶꓻ ꓡꓲꓽ ꓬꓰ꓿ ꓪ ꓔꓽ ꓕꓲ ꓗꓪ ꓡꓰ ꓐꓯ ꓐ ꓔ ꓠꓲ ꓢꓯꓼ ꓕꓵꓼ ꓪꓴꓽ ꓧꓶ ꓢꓲ ꓶꓻ ꓡꓲꓽ ꓓꓽ ꓟ ꓟꓯꓻ ꓢꓳ ꓥꓪ ꓔꓬ ꓖꓪ ꓡꓯ꓿ ꓥꓪ ꓡꓰ ꓠꓴ ꓪꓽ ꓔꓯ ꓶꓻ ꓡꓳ ꓡꓰ ꓝꓲ ꓠꓲ ꓕꓲ ꓐꓯ꓿ ꓖꓳ ꓟ ꓑꓶꓸ ꓓꓴ ꓬꓲ ꓐꓱ ꓶ ꓥ ꓟꓲ ꓡꓳ ꓡꓰ ꓠꓹ ꓟ ꓡꓳ ꓡꓰ ꓠꓹ ꓟ ꓐꓱ ꓶ ꓮꓽ ꓘꓶꓸ ꓡꓱꓸ ꓔꓬ꓿ ꓮ ꓕꓯ ꓕꓲ ꓠꓬꓲ ꓡꓱꓸ ꓪ ꓡ ꓐꓯˍ ꓟ ꓕꓲ ꓕꓲ ꓘꓶꓽˍ ꓡꓰ ꓥꓳ꓿ ꓳ ꓟ ꓑꓶꓸ ꓓꓴ ꓠꓲ ꓶꓻ ꓡꓲꓽ ꓓꓽ ꓟ ꓟꓯꓻ ꓢꓴ ꓮꓽ ꓙꓵ ꓠꓽ ꓠꓲ ꓢꓲ ꓒꓽ ꓬꓲ ꓘꓴ ꓢꓯꓼ ꓕꓱ ꓟ ꓔꓯ ꓒ ꓑ ꓤ ꓡꓯ ꓕꓯ ꓠꓲꓹ ꓞ ꓙꓰ ꓕꓲ ꓐꓯ ꓠꓬꓲ ꓢꓯꓼ ꓖꓶ ꓠꓲꓹ ꓫꓵˍ꓿ 29 ꓝꓲꓸ ꓗꓪ ꓡꓰ ꓐꓯˍ ꓥꓪ ꓡꓽ ꓡꓲ ꓠꓽ ꓟꓯꓻ ꓢ ꓡꓳ꓿ ꓥꓪ ꓔꓯ ꓢꓳ ꓡꓯ꓿ ꓥꓪ ꓠꓲꓹ ꓟ ꓠꓬ ꓠꓴꓽ ꓢꓲ ꓜ ꓣꓳˍ ꓡꓳ꓿ ꓕꓲ ꓐꓯˍ ꓖꓳ ꓡꓱ ꓠꓬ ꓠꓴ ꓪꓽ ꓶꓻ ꓟꓬ ꓪꓴꓽ ꓧꓶ ꓠꓽ ꓖꓴ ꓧꓪ ꓟꓶˍ ꓥꓳ ꓕꓲ ꓐꓯˍ꓿ ꓖꓳ ꓟ ꓑꓶꓸ ꓓꓴ ꓠꓲꓹ ꓟꓲ ꓶꓻ ꓟꓬ ꓡꓰ ꓪꓴꓽ ꓧꓶ ꓠꓽ ꓟꓽ ꓪ ꓫꓵꓽ ꓡꓰ ꓮꓸ ꓓꓲꓽ ꓙꓳ꓿ ꓣꓳ ꓬꓲ ꓐꓽ ꓟ ꓗꓪ ꓠꓲꓹ ꓫꓸ ꓓꓴ ꓔꓯ ꓡꓯꓼ ꓫꓵ ꓡꓯꓼ ꓫꓵ ꓓꓵꓽ ꓙꓽ ꓓꓵꓽ ꓙꓽ ꓪꓴꓽ ꓧꓶ ꓓꓴ ꓟ ꓔꓯ ꓡꓯꓼ ꓫꓵ ꓡꓯꓼ ꓫꓵ ꓓꓵꓽ ꓙꓽ ꓠꓬꓲ ꓠꓽ ꓠꓲ ꓢ ꓘꓪ ꓡꓰ ꓶꓻ ꓟꓬ ꓡꓰ ꓪꓴꓽ ꓧꓶ ꓠꓽ ꓟꓽ ꓪ ꓕꓲ ꓖꓽ꓾ ꓣꓳ ꓗꓳꓹ ꓓꓵ ꓡꓰ ꓪꓴꓽ ꓧꓶ ꓠꓽ ꓟꓽ ꓪ ꓕꓲ ꓖꓽ꓿ ꓮꓸ ꓓꓲꓽ ꓓꓲ ꓫꓸ ꓙꓵ ꓥ ꓠꓲ ꓠꓴ ꓟ ꓫꓵꓽ ꓧꓪ ꓐꓴ ꓮꓽ ꓟꓬꓹ ꓧꓪ ꓗꓪ ꓔꓳꓹ ꓜꓳꓽ ꓠꓬ ꓮꓽ ꓟꓬꓹ ꓧꓪ ꓗꓪ ꓬꓲ ꓖꓳ ꓡꓱ ꓔꓳꓹ ꓜꓳꓽ꓿ ꓮꓸ ꓫꓵ ꓪꓴꓸ ꓠꓬ ꓐꓯ ꓠꓬ ꓥꓪ ꓓꓶꓸ ꓓꓶꓸ ꓣꓳˍ ꓟ ꓦꓬꓼ ꓠꓬꓲ ꓪ ꓪꓴꓸ ꓡꓰ ꓒ ꓙꓰ ꓗꓷ ꓐꓯ ꓕꓽ ꓠꓽ ꓠꓲ ꓬꓲ ꓫꓵꓽ ꓠꓽ ꓡꓰ ꓟꓽ ꓡ ꓟꓽ ꓡ ꓔ ꓕꓽ ꓠꓲ ꓣꓳ ꓠꓽ ꓶꓻ ꓟꓬ ꓡꓰ ꓪꓴꓽ ꓧꓶ ꓠꓽ ꓟꓽ ꓪ꓾ ꓧꓪ ꓖꓳ ꓓꓱ ꓡꓰ ꓪꓴꓽ ꓧꓶ ꓠꓽ ꓟꓽ ꓪ ꓫꓵꓽ ꓮꓽ ꓟꓬꓹ ꓘꓳꓼ ꓕꓲ ꓕꓲ ꓫꓸ ꓙꓵ ꓗꓷ ꓕꓽ ꓠꓽ ꓠꓲ ꓮ ꓠꓯ ꓟꓲꓸ ꓟꓲ ꓪ ꓢꓲ ꓓꓵꓽ ꓙꓽ ꓠꓬꓲ ꓕꓽ ꓥꓪ ꓶꓻ ꓡꓳ ꓡꓰꓳ ꓐꓯ ꓢꓲ ꓠꓲ ꓪꓴ-ꓢ ꓔꓯ ꓫꓸ ꓟꓳ ꓐꓯ ꓓꓴ ꓟ ꓥ ꓕꓲ ꓠꓬꓲ ꓡꓰ ꓕꓲ ꓠꓬꓲ ꓪꓴ-ꓢ ꓟꓲꓽ ꓙꓬ ꓗꓪ ꓖꓳ ꓡꓱ ꓔꓲ ꓐꓯ ꓠꓬ ꓠꓲ ꓠꓴ ꓟ ꓫꓬꓹ ꓧꓪ ꓐꓴ꓿ ꓖꓳ ꓟ ꓑꓶꓸ ꓓꓴ ꓠꓲ ꓮ ꓡꓲꓳ ꓐꓯ ꓠꓬ ꓥꓪ ꓡꓽ ꓡꓲ ꓠꓽ ꓟꓯꓻ ꓢ ꓡꓳ꓿ ꓥꓪ ꓶꓻ ꓟꓲ ꓡꓳꓻ ꓥ ꓕꓱ ꓡꓱ ꓐꓯ꓿ ꓣꓳ ꓶꓻ ꓡꓲ ꓟ ꓮꓽ ꓙꓵ ꓬꓲ ꓧꓳꓽ ꓧꓪ ꓢꓲ ꓒꓽ ꓬꓰ-ꓢꓴ ꓙꓲ-ꓢꓴ ꓔꓯ ꓒ ꓡꓯꓼ ꓙꓱ ꓖꓶ ꓗꓷ ꓐꓯ ꓕꓽ ꓣꓳ ꓔꓯ ꓠꓽ ꓡꓳꓻ ꓡꓰ ꓟ ꓠꓲꓹ ꓟ ꓬꓲ ꓡꓰ ꓖꓶ ꓥ ꓕꓱ ꓡꓱ ꓐꓯ ꓐꓷ꓿ ꓖꓳ ꓟ ꓑꓶꓸ ꓓꓴ ꓠꓲ ꓠꓴ ꓮ ꓡꓲ ꓕꓲ ꓫꓵꓽ ꓟ ꓡꓰ ꓶꓻ ꓡꓲ ꓟꓯꓻ ꓔꓬ ꓥ꓿ ꓠꓲꓸ ꓟꓲ ꓠꓴ ꓒꓴ ꓤ ꓫꓵ ꓤ ꓑꓶꓸ ꓓꓴ ꓥ꓾ ꓔꓬ ꓖꓴ ꓑꓶꓸ ꓓꓴ ꓥ꓾ ꓜꓽ ꓓꓴ ꓑꓶꓸ ꓓꓴ ꓥ꓾ ꓠꓴ ꓮꓸ ꓫꓵ ꓕꓲ ꓫꓵꓽ ꓗꓪ ꓠꓴ ꓶꓻ ꓡꓲ ꓔꓬ ꓥ꓿ ꓠꓲꓸ ꓟꓲ ꓣꓳ ꓶꓻ ꓡꓰ ꓓꓴ ꓟ ꓠꓽ ꓠꓲ ꓟꓽ ꓓ ꓟ ꓠꓽ ꓔꓬ ꓖꓴ ꓑꓶꓸ ꓓꓴ ꓒꓴ ꓫꓵ ꓑꓶꓸ ꓓꓴ ꓟꓽ ꓥ꓿ ꓶꓻ ꓡꓰ ꓥ ꓖꓳ ꓡꓱ ꓥ ꓟꓲ ꓬꓲ ꓝꓲꓸ ꓔꓯ ꓡꓳꓸ ꓡꓯ ꓠꓲ ꓠꓴ ꓟ ꓫꓬꓼ ꓧꓪ ꓐꓴ ꓬꓲ ꓝꓲꓸ ꓛꓲ ꓡ ꓕꓽ ꓐꓹ ꓐ ꓡꓰ ꓣꓳ ꓔꓯ ꓖꓶ ꓡ ꓥ ꓐꓯ ꓓꓴ ꓟ ꓮꓽ ꓘꓶꓸ ꓓꓰ ꓥꓳ ꓡꓳꓸ ꓔꓬ ꓥꓳ ꓡꓰ꓿ ꓖꓳ ꓑꓶꓸ ꓓꓴ ꓠꓲ ꓬꓲ ꓢꓲ ꓒꓽ ꓬꓰ-ꓢꓴ ꓘꓴꓸ ꓢꓯꓼ ꓕꓱ ꓟ ꓠꓽ ꓠꓲ ꓠꓴ ꓮ ꓕꓯ ꓑ ꓙꓽ ꓕꓯ ꓠꓲꓹ ꓞ ꓬꓲ ꓔꓯ ꓦꓻꓳ ꓐꓯ ꓓꓴ ꓟ ꓘꓳꓹ ꓖꓶ ꓩꓴ ꓥꓳ ꓡꓰ꓿ ꓬꓲ ꓠꓲ ꓒ ꓲ ꓡ ꓕꓽ ꓠꓲꓹ ꓞ ꓥ ꓡꓯ ꓐꓯ ꓢꓲ ꓗꓹ ꓘꓶꓽ ꓟ ꓠꓲꓹ ꓞ ꓒꓴ ꓖꓶ ꓩꓴ꓿ ꓪꓴꓸ ꓕꓽ ꓠꓽ ꓠꓲ ꓣꓳ ꓶꓻ ꓡꓳ ꓡ ꓥꓳ ꓐꓰ ꓢꓯꓼ ꓖꓶ ꓠꓲꓹ ꓫꓵˍ ꓡꓳ꓿ ꓬꓳ-ꓦ ꓕꓳ ꓶ 10 ꓕꓱ 9 ꓝꓲ ꓗꓪ ꓡꓰ ꓐꓯˍ ꓥꓪ ꓠꓽ ꓗꓹ ꓘꓶꓽ ꓥ ꓡꓳ꓿ ꓮꓽ ꓟ ꓥ ꓟꓲ ꓥꓪ ꓗꓪ ꓐꓰ ꓓꓵꓽ ꓡ ꓠꓬꓲ ꓬꓲ ꓢꓯꓼ ꓟꓬ ꓝꓸ ꓟꓶ ꓢꓲ ꓬꓲ ꓓꓵꓽ ꓓꓵꓽ ꓓꓳ ꓓꓳ ꓬꓰ ꓢꓲ ꓠꓬꓲ ꓫꓱꓸ ꓖ ꓤ ꓖꓴ ꓧꓪ ꓟꓶˍ ꓥꓳ ꓕꓱ ꓡꓱ ꓐꓯˍ꓿ ꓖꓳ ꓟ ꓑꓶꓸ ꓓꓴ ꓠꓲ ꓢꓲ ꓒꓽ ꓬꓰ-ꓢꓴ ꓙꓲ-ꓢꓴ ꓠꓬ ꓥꓪ ꓠꓽ ꓗꓹ ꓘꓶꓽ ꓥ ꓟꓽ ꓥ ꓕꓱ ꓐꓯˍ꓿ ꓥꓪ ꓗꓹ ꓘꓶꓽ ꓗꓪ ꓙꓳ ꓓꓵꓽ ꓡ ꓥꓳ ꓐꓯ ꓕꓽ ꓬꓲ ꓠꓽ ꓓꓵꓽ ꓓꓵꓽ ꓓꓳ ꓓꓳ ꓮꓸ ꓫꓵ ꓬꓰ ꓡꓰ ꓠꓲ ꓓꓵꓽ ꓓꓵꓽ ꓓꓳ ꓓꓳ ꓬꓰ ꓟ ꓗꓪ ꓫꓱꓸ ꓖ ꓤ ꓖꓴ ꓗꓽ ꓪ ꓥ ꓕꓱ ꓐꓯˍ꓿ ꓙꓲ-ꓢꓴ ꓠꓯꓸꓼ ꓗꓪ ꓒ ꓓꓵꓽ ꓬꓰ ꓢꓴ ꓕꓲ ꓣꓳ ꓠꓬ ꓙꓲ-ꓢꓴ ꓡꓰ ꓖꓶ ꓡ ꓟ ꓦ ꓗꓪ ꓟ ꓜꓽ ꓓꓴ ꓡꓰ ꓐꓳ ꓡꓰ ꓝꓸ ꓥ ꓕꓱ ꓡꓱ ꓐꓯ ꓢꓲ ꓐꓯ ꓠꓲꓹ ꓫꓵˍ ꓥ꓿ 10 ꓕꓱ 11 ꓝꓲꓸ ꓗꓪ ꓡꓰ ꓐꓯˍ ꓐꓯ ꓥꓳ ꓐꓯ ꓠꓬ ꓥꓪ ꓠꓽ ꓙꓽ ꓟ ꓮ ꓣꓳ ꓡꓳꓸ ꓒ ꓥ ꓡꓳ꓿ ꓙꓽ ꓟ ꓮ ꓣꓳ ꓡꓳꓸ ꓒ ꓠꓬ ꓮ ꓣꓳ ꓐꓱ ꓶ ꓢꓯꓼ ꓟꓬ ꓖꓶˍ ꓡꓳ ꓐꓯˍ꓿ ꓖꓳ ꓟ ꓑꓶꓸ ꓓꓴ ꓠꓲ ꓙꓽ ꓟ ꓮ ꓣꓳ ꓡꓳꓸ ꓒ ꓥ ꓕꓲ ꓐꓯˍ꓿ ꓢꓲ ꓒꓽ ꓬꓰ-ꓢꓴ ꓠꓽ ꓠꓲ ꓥ ꓠꓽ ꓙꓽ ꓟ ꓮ ꓣꓳ ꓡꓳꓸ ꓒ ꓥ ꓟꓽ ꓥ꓿ ꓳ ꓟ ꓑꓶꓸ ꓓꓴ ꓠꓲ ꓥꓪ ꓠꓽ ꓠꓲ ꓙꓽ ꓟ ꓑꓶꓸ ꓓꓴ ꓠꓲ ꓠꓴ ꓪꓽ ꓮ ꓣꓳ ꓐꓱ ꓶ ꓥꓪ ꓢꓯꓼ ꓟꓬ ꓖꓶ ꓗꓷꓳ ꓕꓲ ꓐꓯ ꓓꓴ ꓟ ꓠꓽ ꓠꓲ ꓮ ꓔꓳꓸ ꓟꓽ ꓥ ꓣꓳ ꓐꓴ ꓔꓯ ꓡꓯꓼ ꓫꓵ ꓘꓴ ꓔꓬ ꓡꓳ꓿ ꓠꓲ ꓠꓴ ꓟ ꓫꓬꓹ ꓧꓪ ꓐꓴ ꓠꓴ ꓒꓳꓹ ꓖꓶ ꓠꓹ ꓟ ꓠꓴ ꓠꓯꓸꓼ ꓗꓪ ꓙꓳˍ ꓥ꓿ ꓠꓴ ꓮ ꓡꓲ ꓕꓲ ꓝꓲꓸ ꓟ ꓒꓳꓹ ꓖꓶˍ ꓐꓯ꓾ ꓮ ꓡꓲ ꓕꓲ ꓑ ꓟ ꓒꓳꓹ ꓖꓶˍ ꓐꓯ ꓐꓯ ꓓꓴ ꓟ ꓡꓰ ꓥꓳ꓿ ꓬꓳ-ꓦ 14 ꓕꓱ 6 ꓝꓲꓸ ꓗꓪ ꓡꓰ ꓐꓯˍ꓾ ꓬꓰ-ꓢꓴ ꓡꓰ ꓬꓲ ꓔꓯ ꓥꓪ ꓠꓬ ꓜꓻ ꓖꓪ ꓐꓰ ꓔꓱꓹˍ ꓟ ꓐꓰ ꓢꓯꓼ ꓟꓬ ꓥ ꓡꓳ꓿ ꓥꓪ ꓗꓪ ꓐꓰ ꓟꓽ ꓥ ꓠꓬ ꓐꓹ ꓐ ꓔꓯ ꓡ ꓢꓴ ꓕꓲ ꓣꓳˍ ꓟꓲ ꓟꓽ ꓙꓳ ꓕꓲ ꓐꓯ ꓢꓲ ꓡꓯꓼ ꓫꓵ ꓟꓸ ꓖꓶˍ ꓥ꓿ ꓬꓰ-ꓢꓴ ꓜꓻ ꓖꓪ ꓐꓰ ꓔꓱꓹˍ ꓟ ꓐꓰ ꓢꓯꓼ ꓟꓬ ꓥ ꓕꓲ ꓡꓰ ꓐꓯˍ꓿ ꓢꓲ ꓒꓽ ꓬꓰ-ꓢꓴ ꓙꓲ-ꓢꓴ ꓗꓪ ꓚꓳꓸ ꓟꓽ ꓥ ꓥꓳ ꓐꓯ ꓠꓽ ꓠꓲ ꓔꓶ ꓢꓯꓼ ꓟꓬ ꓟꓶ ꓠꓹ ꓟ ꓚꓱꓹ ꓟꓽ ꓙꓳˍ꓿ ꓐꓹ ꓐ ꓔꓬ ꓗꓪ ꓙꓰ ꓠꓹ ꓟ ꓚꓱꓹ ꓟꓽ ꓙꓳˍ ꓐꓯ ꓓꓴ ꓟ ꓠꓽ ꓠꓲ ꓕꓲ ꓔꓲ ꓟꓸ ꓖꓶˍ ꓐꓷ꓿ ꓖꓳ ꓟ ꓑꓶꓸ ꓓꓴ ꓠꓲ ꓲ ꓔꓬ ꓐꓯ ꓓꓴ ꓟ ꓠꓽ ꓠꓲ ꓮ ꓡꓳ ꓮ ꓔꓳ ꓬꓲ ꓫꓵ ꓟꓽ ꓥ ꓟ꓿ ꓬꓳ-ꓦ ꓕꓳ ꓶ 14 ꓕꓱ 1 ꓝꓲ ꓗꓪ ꓡꓰ ꓐꓯ ꓠꓴ ꓪꓽ ꓠꓲꓹ ꓟ ꓕꓽ ꓤ ꓢꓸ ꓟꓽ ꓥ ꓐꓯ꓿ ꓪꓴ-ꓢ ꓔꓯ ꓙꓵꓻ ꓥꓪ ꓔꓯ ꓟꓲ ꓙꓵꓻ ꓥꓪ ꓐꓹ ꓐ ꓦꓲ ꓗꓪ ꓔꓬ ꓖꓴ ꓮꓽ ꓟꓬꓹ ꓙꓳˍ ꓥ ꓕꓲ ꓐꓯ꓿ ꓖꓳ ꓟ ꓑꓶꓸ ꓓꓴ ꓠꓲ ꓠꓴ ꓪꓽ ꓠꓲꓹ ꓟ ꓕꓽ ꓤ ꓫꓸ ꓟꓽ ꓥ ꓐꓯ꓿ ꓟꓲ ꓠꓯ ꓗꓪ ꓠꓽ ꓠꓲ ꓫꓸ ꓓꓴ ꓔꓲ ꓥꓳ ꓦꓲ ꓟꓽ ꓙꓳˍ ꓟ ꓑꓶꓸ ꓓꓴ ꓠꓲ ꓒꓴ ꓫꓵ ꓟꓽ ꓙꓳˍ ꓟ ꓑꓶꓸ ꓓꓴ ꓟꓽ ꓥ꓿ ꓖꓳ ꓡꓱ ꓥ ꓟꓲ ꓐꓹ ꓐ ꓪꓴ-ꓢ ꓠꓲ ꓮ ꓡꓲ ꓐꓯˍ ꓐꓯ ꓕꓽ ꓠꓴ ꓪꓽ ꓠꓲꓹ ꓟ ꓕꓽ ꓤ ꓫꓸ ꓟꓽ ꓥꓪ ꓔꓯ ꓙꓵꓻ ꓐꓹ ꓐ ꓔꓯ ꓙꓵꓻ ꓥꓪ ꓐꓹ ꓐ ꓦꓲ ꓔꓬ ꓖꓴ ꓮꓽ ꓟꓬꓹ ꓙꓳˍ ꓡꓳ ꓕꓱ ꓡꓱ ꓐꓯˍ꓿ ꓖꓳ ꓟ ꓑꓶꓸ ꓓꓴ ꓠꓲ ꓔꓬ ꓖꓴ ꓖꓳ ꓟ ꓔꓯ ꓥꓳ ꓡꓳꓸˍ ꓟ ꓖꓳ ꓗꓪ ꓙꓰ ꓠꓹ ꓟ ꓐꓱ ꓶ ꓣꓳ ꓐꓴ ꓡꓯꓼ ꓫꓵ ꓣꓳ ꓢꓷꓸ ꓔ ꓓꓴ ꓟ ꓮꓸ ꓕꓽ ꓕꓱ ꓟ ꓔꓯ ꓡꓯꓼ ꓫꓵ ꓡꓯꓼ ꓫꓵ ꓢꓷꓸ ꓡꓯ꓿ ꓪꓴ-ꓢ ꓐꓯ ꓘꓶ ꓢꓷꓸ ꓔ ꓠꓴ ꓔꓯ ꓡꓯꓼ ꓫꓵ ꓡꓯꓼ ꓫꓵ ꓣꓱꓽ ꓡꓯ ꓕꓱ ꓡꓱ ꓐꓰ ꓢꓯꓼ ꓖꓶ ꓠꓲꓹ ꓫꓵ ꓟꓳꓸ ꓖꓶ ꓓꓴ 21 ꓕꓱ ꓠꓯꓸꓼ ꓗꓪ ꓠꓬ ꓮ ꓡꓲ ꓐꓳ ꓔ ꓐꓰ ꓠꓬ ꓟꓴꓽ ꓗꓪ ꓫꓵꓽ ꓐꓰ ꓟꓲ ꓠꓯ ꓫꓵꓽ ꓟꓸ ꓟꓲ ꓐꓳ ꓔ ꓥ꓿ ꓖꓳ ꓑꓳꓸ ꓓꓴ ꓥꓪ ꓐꓹ ꓐ ꓦꓲ ꓗꓪ ꓔꓬ ꓖꓴ ꓟꓬꓹ ꓙꓳˍ ꓟ ꓐꓯˍ ꓟ ꓑꓶꓸ ꓓꓴ ꓥ꓿ ꓐꓹ ꓐ ꓦꓲ ꓠꓽ ꓠꓲ ꓮ ꓡꓲ ꓔꓳꓸ ꓫꓵꓽ ꓥ ꓐꓯ ꓕꓽ ꓠꓽ ꓠꓲ ꓟꓬ ꓐꓲ ꓟꓽ ꓫꓵꓻ ꓣꓳ ꓐꓴ ꓔꓯ ꓟꓬ ꓐꓲ ꓫꓵꓻ ꓖꓶˍ ꓥꓳ ꓙꓳ꓿ ꓫꓵꓻˍ ꓟ ꓟꓽ ꓙꓳˍ ꓙꓳ꓾ ꓥꓴꓽˍ ꓟ ꓟꓽ ꓙꓳˍ꓾ ꓮꓸ ꓛꓬ ꓙꓱꓽˍ ꓟ ꓟꓽ ꓙꓳ ꓫꓵꓽ ꓟꓵ ꓣꓳ ꓔꓯ ꓖꓶ ꓓꓴ ꓥ ꓕꓱ ꓡꓱ ꓐꓯˍ ꓐꓷ꓿ ꓢꓯꓼ ꓟꓬ ꓬꓲ ꓙ ꓬꓲ ꓚꓳꓹ ꓟꓶ ꓖꓶ ꓠꓲ ꓖꓳ ꓗꓪ ꓔꓲ ꓙꓳˍ ꓥ ꓕꓱ ꓡꓱ ꓐꓯˍ꓿ ꓪꓴ-ꓢ ꓠꓲ ꓪꓴ-ꓢ ꓬꓲ ꓐꓱ ꓡꓱ ꓡꓱˍ ꓟ ꓠꓽ ꓠꓲ ꓟꓳꓼ ꓡꓳ ꓢ ꓘꓪ ꓡꓬꓸ ꓔꓬ ꓥ ꓕꓱ ꓡꓱ ꓐꓯˍ ꓐꓷ꓿ ꓮꓽ ꓘꓶꓸ ꓒꓵꓽˍ ꓟ ꓡꓳ ꓒꓴ ꓡꓳ ꓢꓲꓽ ꓡꓰ ꓫꓬꓹ ꓔ ꓟ ꓦꓲ ꓥ ꓡꓳ ꓕꓱ ꓐꓯˍ꓿ ꓪꓴ-ꓢ ꓡꓰ ꓣꓳ ꓐꓴ ꓔꓯ ꓐꓱ ꓶ ꓦꓲ ꓫꓬꓹ ꓖꓶˍ ꓐꓯ ꓓꓳ ꓟ ꓠꓽ ꓠꓲ ꓕꓲ ꓟꓬ ꓗꓪ ꓛꓲ ꓒꓵꓽ ꓫꓵꓽ ꓦꓲ ꓥ ꓐꓷ꓿ ꓗꓹ ꓘꓶꓽ ꓠꓽ ꓠꓲ 12 ꓒꓲꓼ ꓙꓳˍ ꓟ ꓥ ꓐꓯ ꓕꓲ ꓐꓯˍ꓿ ꓪ ꓔ ꓢꓲ ꓠꓲ ꓗꓹ ꓘꓶꓽ 12 ꓒꓲꓼ ꓟ ꓠꓯꓸꓼ ꓗꓪ ꓠꓽ ꓠꓲ ꓟꓴꓽ ꓗꓪ ꓞꓲ ꓓꓴ 12 ꓣꓳ ꓡꓰ ꓡꓳꓸ ꓔꓬ ꓡꓳ ꓕꓲ ꓡꓰ ꓐꓯˍ꓿ ꓪ ꓔ ꓢꓲ ꓠꓲ ꓬꓲ-ꓢꓷ-ꓡꓰ 12 ꓪꓳꓼ ꓟꓵ ꓟ ꓡꓰ ꓠꓲ ꓖꓳ ꓗꓪ ꓐꓳ ꓔ ꓥ ꓕꓲ ꓐꓯˍ꓿ ꓐꓹ ꓖꓶ ꓢꓴ ꓠꓽ ꓠꓲ ꓮ ꓣꓳ ꓤ ꓐꓯˍ꓿ ꓢ ꓘꓪ ꓟꓽ ꓙꓳˍ꓿ ꓮ ꓕꓯ ꓥ ꓟꓲ ꓐꓱ ꓡꓱ ꓡꓱ ꓡꓬꓸ ꓔꓬ ꓡꓳ ꓕꓲ ꓡꓰ ꓐꓯˍ꓿ ꓠꓴ ꓪꓽ ꓙꓲ ꓠꓹ ꓟ ꓙ ꓖꓴ ꓠꓬ ꓫꓵꓻ ꓙ ꓖꓴ ꓥ ꓡꓳ ꓕꓲ ꓡꓰ ꓐꓯˍ ꓠꓲ ꓠꓴ ꓟ ꓫꓬꓹ ꓧꓪ ꓐꓴ꓿ ꓐꓹ ꓐ ꓡꓰ ꓙꓽ ꓖꓶ ꓖꓶˍ ꓟ ꓦꓲ ꓠꓽ ꓠꓲ ꓣꓳ ꓐꓴ ꓔꓯ ꓕꓱ ꓟꓬ ꓫꓵꓽ ꓡꓰ ꓙꓽ ꓖꓶ ꓔ ꓖꓶ ꓫꓵꓽ ꓦꓲ ꓥ ꓐꓷ꓿ ꓖꓳ ꓟ ꓑꓶꓸ ꓓꓴ ꓠꓲ ꓠꓲꓸ ꓟꓲ ꓣꓳ ꓐꓴ ꓦꓲ ꓟꓽ ꓙꓳˍ ꓥ ꓟꓲ ꓐꓹ ꓐ ꓡꓰ ꓙꓽ ꓖꓶ ꓖꓶˍ ꓟ ꓦꓲ ꓗꓪ ꓙꓲ ꓪ ꓠꓹ ꓟ ꓐꓱ ꓶ ꓠꓬ ꓢꓲ ꓒꓽ ꓘꓴ ꓫꓬꓼ ꓔꓯ ꓟꓽ ꓠꓽ ꓑ ꓙꓽ ꓡꓰ ꓝꓲ ꓡꓯ ꓠꓲ ꓠꓴ ꓟ ꓫꓬꓹ ꓧꓪ ꓐꓴ ꓐꓰ ꓢꓯꓼ ꓖꓶ ꓠꓲꓹ ꓫꓵ ꓥ꓿ ꓥꓪ ꓟ ꓟꓽ ꓙꓳ ꓟ ꓠꓲꓹ ꓫꓵˍ ꓟ ꓟꓽ ꓙꓳ꓾ ꓮꓸ ꓛꓬ ꓙꓱꓽˍ ꓟ ꓟꓽ ꓙꓳ ꓟ ꓥ꓾ ꓫꓸ ꓓꓴ ꓟꓽ ꓙꓳ ꓟꓶˍ ꓟ ꓟꓽ ꓙꓳ ꓕꓱ ꓡꓱ ꓐꓯˍ꓿ ꓕꓲ ꓞꓲꓼ ꓕꓲ ꓑ ꓐꓱ ꓡꓱ ꓡꓱ ꓐꓹ ꓖꓶ ꓢꓴ ꓠꓽ ꓠꓲ ꓮ ꓣꓳ ꓤ ꓬꓲ ꓔꓲ ꓥ ꓕꓲ ꓐꓯˍ꓿ ꓖꓳ ꓟ ꓑꓶꓸ ꓓꓴ ꓠꓲ ꓪꓴ-ꓢ ꓐꓯ ꓘꓶ ꓟꓳꓸ ꓖꓶ ꓓꓴ 21 ꓕꓱ ꓗꓪ ꓮ ꓕꓽ ꓵ ꓡꓰ ꓠꓲꓹ ꓘꓪ ꓫꓵˍ ꓡꓳ ꓠꓲ ꓠꓴ ꓟ ꓫꓬꓹ ꓧꓪ ꓐꓴ꓿ ꓡꓯꓼ ꓫꓵ ꓵ ꓢꓲ ꓦ ꓢꓯꓼ ꓣꓴ ꓮꓸ ꓫꓵ ꓪꓴꓸ ꓠꓬ ꓐꓯ ꓠꓬ ꓕꓱ ꓟ ꓠꓽ ꓠꓲ ꓓꓴ ꓓꓴ ꓕꓲ ꓚꓵꓹ ꓜꓲꓼ ꓦꓴ ꓫꓬ꓿ ꓪꓴꓸ ꓐꓴ ꓓꓴ 21 ꓕꓱ ꓕꓱ ꓟ ꓘꓴ ꓠꓯꓸꓼ ꓗꓪ ꓵ ꓠꓬꓲ ꓕꓽ ꓠꓽ ꓠꓲ ꓣꓳ ꓐꓱ ꓐꓱ ꓶ ꓜꓽ ꓖꓶ ꓔ ꓟ ꓟꓴꓽ ꓗꓪ ꓫꓵꓽ ꓟꓲ ꓠꓯ ꓫꓵꓽ ꓟꓸ ꓟꓲ ꓠꓽ ꓠꓲ ꓮ ꓡꓲ ꓔ ꓐꓯ ꓠꓴ ꓖꓳ ꓗꓪ ꓮꓽ ꓙꓵ ꓐꓳ ꓡ ꓥ ꓠꓲ ꓠꓴ ꓟ ꓫꓬꓹ ꓧꓪ ꓐꓴ ꓐꓰ ꓢꓯꓼ ꓖꓶ ꓠꓲꓹ ꓫꓵˍ꓿ ꓕꓱ ꓟ ꓠꓽ ꓠꓲ ꓢꓲ ꓒꓽ ꓘꓴ ꓢꓯꓼ ꓥ ꓡꓳ꓿ ꓢꓲ ꓒꓽ ꓡꓰ ꓣꓳ ꓔꓯ ꓘꓴ ꓔꓬ ꓟ ꓘꓴ ꓢꓯꓼ ꓥ ꓡꓳ꓿ ꓠꓴ ꓪꓽ ꓟꓬ ꓐꓬ ꓙꓱꓽ ꓥ ꓠꓲ ꓢꓲ ꓖꓪ ꓠꓲ ꓫꓵꓻ ꓟ ꓟꓽ ꓙꓳ ꓟ ꓥ ꓐꓯ꓾ ꓠꓲꓸ ꓟꓲ ꓫꓵꓻ ꓟ ꓫꓸ ꓙꓵ ꓓꓴ ꓗꓪ ꓚꓳ ꓣꓳ ꓐꓴ ꓔꓯ ꓡꓲ ꓙꓰ ꓝꓲˍ ꓥ ꓕꓱ ꓡꓱ ꓐꓯˍ꓿ ꓪ ꓔ ꓥꓪ ꓟ ꓖꓶ ꓟꓽ ꓙꓳ ꓮꓸ ꓛꓬ ꓙꓱ ꓫꓵꓽ ꓖꓶ ꓟꓽ ꓙꓳ ꓔ ꓠꓽ ꓠꓲ ꓢꓯꓼ ꓟꓬ ꓬꓲꓻ ꓙꓬ ꓡꓳ ꓡꓰ ꓖꓳ ꓗꓪ ꓔꓲ ꓙꓳˍ ꓥ ꓕꓲ ꓐꓯˍ ꓐꓷˍ ꓕꓲ꓿ ꓪ ꓔ ꓠꓽ ꓠꓲ ꓢꓲꓹ ꓢꓶꓽ ꓟ ꓡꓰ 24 ꓙꓱ ꓙꓽ ꓠꓬꓹ ꓕꓲ ꓖꓼ ꓔꓲ ꓙꓳˍ ꓕꓲ ꓐꓯˍ꓿ ꓗꓹ ꓛꓲˍ ꓠꓲ ꓠꓴ ꓟ ꓫꓬꓹ ꓧꓪ ꓐꓴ꓿ ꓮ ꓕꓯ ꓥ ꓟꓲ ꓠꓲꓹ ꓛꓵꓽ ꓛꓵꓽ ꓕꓲ ꓗꓹ ꓟ ꓟꓵꓽ ꓗꓪ꓾ ꓐꓱ ꓡꓱ ꓡꓱ ꓗꓹ ꓟ ꓟꓵꓽ ꓗꓪ꓾ ꓣꓳ ꓐꓴ ꓙꓲ ꓠꓹ ꓟ ꓐꓱ ꓖꓶ ꓠꓽ ꓠꓲ ꓠꓲꓸ ꓟꓲ ꓢꓲ ꓒꓽ ꓘꓴ ꓫꓬꓼ ꓕꓱ ꓟ ꓔꓯ ꓟꓽ ꓑ ꓙꓽ ꓕꓯ ꓠꓽ ꓠꓲ ꓠꓴ ꓗꓸ ꓠꓯꓸ ꓞꓰꓻ ꓡ ꓥ꓿ ꓟꓸ ꓒ ꓬꓲ-ꓡꓲ-ꓟꓲ ꓠꓲ ꓐꓯ ꓓꓳ ꓟꓽ ꓐꓯ ꓙꓽ꓿ ꓮ ꓬꓲ ꓢꓲ ꓢꓶ ꓕꓱ ꓟ ꓮ ꓠꓬꓲ ꓔꓲ ꓜꓽ ꓟꓳ ꓢꓴ ꓟꓴ ꓐꓯ ꓠꓲ ꓕꓲ ꓘꓶꓽ ꓤ ꓓꓵꓽ ꓙꓽ ꓗꓷ ꓖꓶ ꓠꓲ ꓮꓽ ꓢꓳꓸ ꓡꓰ ꓜꓽ ꓧꓪ ꓐꓷˍ ꓙꓳ꓿ ꓢꓲ ꓢꓶ ꓕꓲ ꓫꓵꓽ ꓕꓲ ꓫꓵꓽ ꓟ ꓜꓽ ꓠꓲ ꓫꓱꓸ ꓐꓳ ꓐꓯ ꓢꓲ ꓓꓵꓽ ꓙꓽ ꓗꓷ ꓕꓲ ꓖꓼ ꓣꓳ ꓒ ꓕꓲ ꓔꓲ ꓣꓳ ꓓꓳ ꓐꓷˍ ꓙꓳ꓿ ꓫꓱꓸ ꓖꓶ ꓢꓯꓼ ꓡꓰ ꓠꓲ ꓟꓵꓽ ꓗꓴ ꓓꓵ ꓓꓵ ꓫꓱꓸ ꓖꓶ ꓠꓬꓹ ꓓꓴ ꓟ ꓠꓽ ꓠꓲ ꓡꓯꓽ ꓧꓪ ꓣꓳ ꓡꓰ ꓔ ꓛꓲ ꓔꓲ ꓬꓲ ꓪꓽ ꓖꓪ ꓢꓯꓼ ꓮꓽ ꓙꓵ ꓡꓰ ꓫꓱꓸ ꓖꓶ ꓗꓴꓸ ꓢꓲꓽ ꓐꓽ ꓙꓳ ꓐꓳ꓿ ꓠꓲꓹ ꓠꓴ ꓟ ꓫꓬꓹ ꓧꓪ ꓐꓴ ꓠꓲꓹ ꓘꓪ ꓫꓵ ꓥ꓿ ꓖꓳ ꓟ ꓑꓶꓸ ꓓꓴ ꓠꓲ ꓐꓹ ꓐ ꓡꓰ ꓙꓽ ꓖꓶ ꓖꓶˍ ꓟ ꓦꓲ ꓖꓳ ꓟ ꓔꓯ ꓠꓴ ꓙꓲ ꓪ ꓠꓽ ꓟ ꓐꓱ ꓶ ꓡꓯꓼ ꓫꓵ ꓢꓯꓼ ꓕꓵꓼ ꓡ꓿ ꓮꓽ ꓢꓳ ꓑ ꓐꓯ ꓠꓴ ꓪꓽ ꓠꓲꓹ ꓟ ꓕꓽ ꓙꓽ ꓢ ꓟꓽ ꓥ꓾ ꓥꓪ ꓔꓯ ꓙꓵꓻ ꓐꓹ ꓐ ꓔꓯ ꓙꓵꓻ ꓕꓲ ꓖꓶˍ ꓥꓳ ꓟꓽ ꓥ꓿ ꓐꓹ ꓐ ꓦꓲ ꓗꓪ ꓔꓬ ꓖꓴ ꓮꓽ ꓟꓬꓹ ꓙꓳˍ ꓟ ꓟꓽ ꓙꓳˍ ꓠꓽ ꓔꓶ ꓟꓽ ꓙꓳˍ ꓠꓽ ꓥ ꓫꓵꓸ ꓡꓰ ꓠꓴ ꓪꓽ ꓔꓯ ꓐꓯ ꓖꓶ ꓗꓷ ꓟꓽ ꓥ꓿ ꓙꓳˍ ꓧꓪ ꓠꓲ ꓙꓳˍ ꓔꓲ ꓟꓸ ꓖꓴ ꓫꓬꓼ ꓕꓲ ꓐꓯ ꓟꓴ ꓖꓶ ꓓꓴ 22 ꓕꓱ 7 ꓝꓲ ꓗꓪ ꓡꓰ ꓐꓯˍ ꓐꓰ ꓠꓬ ꓬꓰ-ꓢꓴ ꓡꓰ ꓥꓪ ꓟꓲ ꓟꓲ ꓡ ꓥꓳ꓿ ꓕꓳ ꓶ ꓕꓱ ꓟ ꓗꓪ ꓟ ꓟꓷꓽ ꓠꓷꓹ ꓝꓸ ꓘꓶꓽ ꓔꓯ ꓒꓵꓽ ꓞꓳ ꓢꓴ ꓠꓬ ꓶꓼ ꓙꓳ ꓫꓱꓹ ꓙꓳˍ ꓡꓳ꓿ ꓕꓱ ꓡꓱ ꓐꓯ ꓢꓲ ꓟꓸ ꓖꓶˍ ꓥ꓿ ꓠꓲꓹ ꓠꓴ ꓟ ꓫꓬꓹ ꓧꓪ ꓐꓴ ꓪꓴ-ꓢ ꓐꓯ ꓘꓶ ꓕꓲ ꓕꓳ ꓕꓲ ꓝꓲꓸ ꓡꓰ ꓠꓲ ꓮꓽ ꓔꓳ ꓟꓽ ꓗꓷ ꓡꓰˍ ꓟ ꓕꓱ ꓡꓱ ꓐꓯˍ꓿ ꓮ ꓡꓲ ꓥ ꓟꓲ ꓥꓪ ꓐꓯ ꓘꓶ ꓕꓱ ꓟ ꓟꓷꓽ ꓠꓷꓹ ꓝꓸ ꓘꓶ ꓕꓱ ꓟ ꓔꓯ ꓒꓵꓽ ꓞꓳ ꓢꓴ ꓠꓽ ꓠꓲ ꓶꓼ ꓞꓳ ꓫꓱꓹ ꓞꓳ ꓓꓴ ꓠꓲꓹ ꓟꓲ ꓗꓪ ꓝꓴꓸ ꓡꓰ ꓶꓼ ꓞꓳ ꓫꓱꓹ ꓞꓳ ꓠꓬꓹ ꓐꓷ꓿ ꓖꓳ ꓟ ꓑꓶꓸ ꓓꓴ ꓠꓲ ꓪꓴ-ꓢ ꓬꓲ ꓐꓯ ꓘꓶ ꓔꓯ ꓟ ꓠ ꓠ ꓵ ꓟ ꓠ ꓠ ꓢꓷꓸ ꓟ ꓠ ꓠ ꓣꓳ ꓓꓵꓽ ꓙ ꓖꓪ ꓠꓬꓲ ꓟ ꓟꓬꓱꓽ ꓕꓱ ꓟ ꓡꓯꓼ ꓫꓵ ꓬꓰ ꓠ ꓗꓹ ꓥ꓿ ꓖꓳ ꓟ ꓑꓶꓸ ꓓꓴ ꓠꓲ ꓢꓲ ꓒꓽ ꓬꓰ-ꓢꓴ ꓘꓴ ꓢꓯꓼ ꓔꓯ ꓠꓴ ꓧꓶꓸ ꓕꓯ ꓟꓽ ꓑ ꓙꓽ ꓗꓷ ꓥꓳ ꓐꓯ ꓠꓬ ꓠꓲꓸ ꓟꓲ ꓬꓲ ꓘꓴ ꓢꓯꓼ ꓮ ꓕꓯ ꓠꓴ ꓠꓲꓹ ꓟ ꓠꓯꓸꓼ ꓗꓪ ꓓꓵꓽ ꓙ ꓛꓲ ꓡ ꓢꓲ ꓬꓲ ꓘꓴ ꓢꓯꓼ ꓔꓯ ꓠꓴ ꓑ ꓙꓽ ꓪ ꓡꓰ ꓕꓯ ꓡꓯꓼ ꓫꓵ ꓟꓬꓱꓽ ꓬꓰ ꓪ ꓡꓰ ꓝꓲ ꓠꓲꓹ ꓠꓵ ꓟ ꓫꓬꓹ ꓧꓪ ꓐꓴ ꓣꓳ ꓐꓴ ꓒꓴ ꓫꓵ ꓮ ꓟꓬ ꓙꓳ ꓡꓰ ꓟꓲ ꓠꓯ ꓕꓱ ꓟ ꓗꓪ ꓟꓬ ꓢꓶꓽ ꓟꓲ ꓬꓲ ꓕꓽ ꓠꓽ ꓕꓲ ꓗꓪ ꓔꓲ ꓛꓬ ꓦꓲ ꓓꓴ ꓔꓲ ꓥ꓿ ꓣꓳ ꓦꓲ ꓙꓳ ꓡꓰ ꓕꓲ ꓗꓪ ꓔꓲ ꓛꓬ ꓦꓲ ꓥ꓿ ꓪ ꓔ ꓖꓳ ꓟ ꓡꓰ ꓐꓰ ꓕꓲ ꓡꓬ ꓣꓳ ꓐꓴ ꓐꓱ ꓶ ꓐꓹ ꓐ ꓡꓰ ꓙꓽ ꓖꓶ ꓔ ꓟ ꓗꓴꓷꓼ ꓠꓯꓸꓼ ꓗꓪ ꓓꓵꓽ ꓙꓰ ꓠꓹ ꓟ ꓐꓱ ꓶ ꓠꓬ ꓟꓽ ꓫꓬꓹ ꓟ ꓠꓽ ꓙꓰ ꓟꓽ ꓓ ꓕꓲ ꓐꓯ ꓟꓽ ꓫꓬꓹ ꓟ ꓠꓽ ꓠꓲ ꓖꓳ ꓗꓪ ꓔꓶ ꓓꓵꓽ ꓬꓰ ꓟꓽ ꓓ ꓙꓳ꓿ ꓖꓳ ꓟ ꓑꓶꓸ ꓓꓴ ꓠꓲ ꓣꓳ ꓠꓲꓹ ꓟ ꓔꓯ ꓡꓯꓼ ꓫꓵ ꓫꓬꓹ ꓔꓱꓹ ꓢꓲ ꓠꓲ ꓪꓴ-ꓢ ꓬꓲ ꓐꓯ ꓘꓶ ꓑꓶꓸ ꓓꓴ ꓠꓲ ꓡꓯꓼ ꓫꓵ ꓡꓯꓼ ꓫꓵ ꓢꓷꓸ ꓢꓲ ꓠꓲ ꓠꓲꓹ ꓟ ꓢꓲꓽ ꓫꓬ ꓡꓰ ꓝꓲ ꓕꓲ ꓗꓳꓹ ꓓꓵꓽ ꓡꓱꓸ ꓢꓲꓽ ꓫꓬ ꓡꓰ ꓝꓲ ꓐꓹ ꓐ ꓡꓰ ꓙꓽ ꓖꓶ ꓔ ꓟ ꓦꓲ ꓗꓪ ꓡꓯꓼ ꓫꓵ ꓙꓰ ꓡꓯ ꓐꓰ ꓫꓬꓼ ꓖꓶ ꓠꓲꓹ ꓫꓵ ꓥ꓿ ꓠꓬꓲꓸ ꓠꓬꓲ ꓟꓶꓽ ꓘꓶꓽ ꓗꓪ ꓘꓴꓻ ꓟ ꓐꓯ ꓓꓳ ꓟ ꓕꓱ ꓕꓲ ꓘꓶꓽ ꓗꓪ ꓙꓳ ꓣꓳ ꓐꓴ ꓢꓳ ꓗꓷ ꓓꓳ ꓟ ꓥ ꓪ꓿ ꓬꓲ-ꓡꓲ-ꓟꓲ 33 ꓕꓱ 3 ꓝꓲ ꓗꓪ ꓟ ꓥ ꓢꓲ ꓠꓬꓲ ꓠꓴ ꓪꓽ ꓟꓽ ꓢꓷꓸ ꓔ ꓟ ꓓꓵꓽ ꓙꓽ ꓟꓶ ꓓꓴ ꓬꓲ ꓫꓵꓼ ꓕꓲ ꓟ ꓥꓪ ꓠꓴ ꓪꓽ ꓔꓯ ꓟꓸ ꓶ ꓓꓴ ꓥ ꓐꓯ ꓓꓳ ꓟ ꓠꓽ ꓠꓲ ꓕꓲ ꓔꓬ ꓐꓷ ꓬꓲ ꓫꓵꓼ ꓔꓲ ꓣꓳ ꓐꓴ ꓔꓯ ꓟꓲ ꓟꓲ ꓟꓸ ꓖꓶ ꓡ ꓗꓷ ꓪ꓿ ꓬꓲ-ꓢꓷ-ꓡꓰ ꓐꓴ ꓡ ꓞꓳ ꓐꓴ ꓔꓯ ꓬꓰ ꓙ ꓗꓷ ꓟ ꓬꓲ ꓪꓽ ꓘꓴ ꓢꓯꓼ ꓔꓯ ꓬꓲꓻ ꓧꓳꓽ ꓧꓪꓽ ꓪꓴ-ꓢ ꓡꓰ ꓑꓹ ꓙꓽ ꓗꓷ ꓢꓲ ꓬꓲ ꓪꓽ ꓘꓴ ꓠꓯꓸꓼ ꓗꓪ ꓟꓵꓽ ꓬꓰ ꓗꓷꓳ꓿ ꓖꓳ ꓟ ꓡꓰ ꓐꓰ ꓢꓲ ꓒꓽ ꓬꓰ-ꓢꓴ ꓙꓲ-ꓢꓴ ꓥ ꓟꓲ ꓥꓪ ꓠꓽ ꓙ ꓖꓴ ꓐꓰ ꓔꓱꓹˍ ꓟ ꓐꓰ ꓢꓯꓼ ꓟꓬ ꓥ ꓡꓳ꓿ ꓥꓪ ꓗꓪ ꓐꓰ ꓟꓽ ꓥ ꓠꓬ ꓐꓹ ꓐ ꓔꓯ ꓙꓰ ꓢꓴ ꓟꓽ ꓙꓳ ꓟ꓾ ꓠꓴ ꓪꓽ ꓥꓪ ꓔꓯ ꓙꓵꓻ ꓟ꓾ ꓐꓹ ꓐ ꓔꓯ ꓖꓶ ꓙꓵꓻ ꓕꓲ ꓐꓯˍ꓿ ꓮ ꓕꓽ ꓦꓲ ꓠꓽ ꓠꓲ ꓠꓴ ꓪꓽ ꓔꓯ ꓥ ꓘꓶꓸ ꓙꓵꓹ ꓫꓵꓽ ꓙ ꓖꓶ ꓖꓴ ꓦ ꓥ ꓐꓯˍ ꓟ ꓑꓶꓸ ꓓꓴ ꓠꓲ ꓫꓵꓻ ꓫꓬ ꓡꓰ ꓘꓳꓽ ꓔ ꓟ ꓙ ꓖꓴ ꓗꓪ ꓙꓰ ꓡꓯ꓿ ꓦꓲ ꓘꓴꓽ ꓓꓴ ꓟ ꓘꓴꓽ ꓠꓯꓸꓼ ꓪ ꓐꓱ ꓡꓱ ꓡꓱˍ ꓟ ꓦꓲ ꓙꓽ ꓖꓶ ꓖꓶ ꓔ ꓟ ꓘꓴꓽ ꓠꓯꓸꓼ ꓪ ꓙꓰ ꓢꓲ ꓠꓬꓲ ꓕꓲ ꓪꓺꓼ ꓙꓲ-ꓢꓴ ꓐꓰ ꓕꓲ ꓪꓺꓼ ꓔꓬ ꓟꓶ ꓠꓹ ꓟ ꓐꓱ ꓶ ꓠꓲꓸ ꓟꓲ ꓕꓲ ꓕꓲ ꓠꓬꓲ ꓗꓪ ꓚꓳꓹ ꓙꓽ ꓖꓶ ꓢꓲ ꓜꓶꓻ ꓦꓬꓼ ꓠꓬꓲ ꓔꓯ ꓪꓴꓽ ꓡ ꓝꓲ ꓡꓯ ꓐꓰ ꓪꓴ-ꓢ ꓐꓯ ꓘꓶ ꓢꓳ ꓠꓲꓹ ꓫꓵˍ ꓟ ꓕꓲ ꓗꓪ ꓛꓲˍ ꓡꓰ ꓥꓳ꓿ ꓑ ꓙꓽ ꓟꓶ ꓢꓴ ꓔꓯ ꓪꓴ-ꓢ ꓡꓰ ꓙꓽ ꓟ ꓶ ꓥꓳ ꓙꓱꓽ ꓖꓶˍ ꓟ ꓟꓶ ꓝꓲ ꓪꓽ ꓘꓴˍ ꓠꓲ ꓮ ꓐ ꓐ ꓐꓽꓳ ꓫꓸ ꓟꓳ꓿ ꓠꓲꓸ ꓟꓲ ꓥꓪ ꓠꓴꓽ ꓠꓴ ꓐꓯ ꓘꓶ ꓮꓽ ꓘꓶꓸ ꓒꓵꓽˍ ꓟ ꓢꓳ ꓣꓳ ꓗꓷꓳ꓿ ꓘꓴˍ ꓟ ꓢꓯꓼ ꓕꓱ ꓟ ꓠꓽ ꓠꓲ ꓬꓲꓻ ꓧꓳꓽ ꓧꓪꓽ ꓪꓴ-ꓢ ꓬꓲ-ꓢꓷ-ꓡꓰ ꓐꓴ ꓤꓶꓻ ꓦꓬꓼ ꓠꓬꓲ ꓗꓪ ꓠꓴ ꓟꓲꓽ ꓙꓬ ꓗꓪ ꓘꓴꓻ ꓗꓷ ꓕꓯ ꓠꓴ ꓡꓰ ꓬꓰ ꓙ ꓖꓶ ꓗꓷ ꓟ ꓡꓰ ꓐꓰ ꓕꓲ ꓡꓰ꓿ ꓠꓲꓸ ꓟꓲ ꓬꓲꓻ ꓧꓳꓽ ꓧꓪꓽ ꓪꓴ-ꓢ ꓢꓲ ꓒꓽ ꓬꓰ-ꓢꓴ ꓙꓲ-ꓢꓴ ꓥ ꓟꓲ ꓥꓪ ꓠꓴꓽ ꓔꓯ ꓘꓴꓻ ꓔꓬ ꓥ꓿ ꓥꓪ ꓠꓴꓽ ꓠꓲꓹ ꓟ ꓗꓹ ꓘꓶꓽ ꓒꓴ ꓢꓲ ꓠꓲ ꓬꓲꓻ ꓧꓳꓽ ꓧꓪꓽ ꓪꓴ-ꓢ ꓠꓴ ꓤ ꓔꓲ ꓔꓯ ꓮ ꓕꓯ ꓘꓳ ꓣꓴ ꓠꓬ ꓥꓪ ꓠꓴꓽ ꓐꓰ ꓕꓲ ꓪꓺꓼ ꓙ ꓙꓽ ꓓꓴ ꓥꓪ ꓠꓴꓽ ꓐꓰ ꓕꓲ ꓪꓺꓼ ꓔꓬ ꓓꓴ ꓥꓳ ꓐꓯˍ ꓟ ꓡꓰ ꓐꓰ ꓕꓲ ꓡꓰ꓿ ꓥꓪ ꓠꓴꓽ ꓐꓱ ꓶ ꓮꓸ ꓔꓲꓽ ꓗꓹ ꓛꓲ ꓟ ꓦꓲ ꓙꓽ ꓖꓶ ꓖꓶ ꓔ ꓡꓳ ꓐꓰ ꓐꓯˍ ꓟ ꓡꓰ ꓐꓰ ꓦꓲ ꓖꓳ ꓟ ꓠꓯꓸꓼ ꓗꓪ ꓔꓬ ꓪ ꓠꓽ ꓟ ꓐꓱ ꓶˍ ꓐꓰ ꓠꓴ ꓒꓴ ꓫꓬꓼ ꓕꓱ ꓟ ꓔꓯ ꓥꓪ ꓠꓴꓽ ꓑ ꓙꓽ ꓢꓲ ꓠꓬꓲ ꓤꓶꓻ ꓦꓬꓼ ꓠꓬꓲ ꓠꓯꓸꓼ ꓗꓪ ꓡꓯꓼ ꓫꓱ ꓫꓱꓽ ꓙꓰ ꓐ ꓡ ꓠꓽ ꓟ ꓐꓱ ꓶ ꓠꓴ ꓢꓲꓽ ꓫꓬ ꓟ ꓦ ꓡꓰ ꓔꓳꓹ ꓠꓷꓼ ꓖꓶ ꓡꓯ꓿ ꓖꓳ ꓡꓱ ꓢꓲ ꓠꓬꓲ ꓕꓲ ꓤꓶꓻ ꓡꓱꓸꓼ ꓗꓪ ꓥꓪ ꓠꓴꓽ ꓠꓴ ꓟꓲꓽ ꓙꓬ ꓗꓪ ꓟꓽ ꓛꓲ ꓡ ꓕ ꓑꓳꓸ ꓐꓯ ꓘꓶ ꓕꓱ ꓟ ꓑꓶꓸ ꓓꓴ ꓦ ꓗꓪ ꓟ ꓜꓽ ꓓꓴ ꓒꓵꓽ ꓡ ꓝꓲ꓾ ꓛꓲ ꓒꓯꓹ ꓐꓱ ꓶ ꓟꓬ ꓡꓳ ꓒꓵꓽ ꓡ ꓝꓲ꓾ ꓟꓽ ꓟꓲ ꓡꓰ ꓠꓹ ꓟ ꓐꓱ ꓶ ꓠꓴ ꓔꓳꓹ ꓠꓷꓼ ꓖꓶ ꓡꓯ꓿ ꓒꓵꓽˍ ꓟ ꓬꓰ-ꓢꓴ ꓙꓲ-ꓢꓴ ꓬꓲ ꓟꓬꓱ ꓗꓪ ꓞꓳ ꓐꓹ ꓐ ꓔꓯ ꓓꓰꓽˍ ꓥꓳ꓿ ꓕꓱ ꓡꓱ ꓒꓵꓽ ꓡ ꓝꓲ꓿